ꓮꓽ ꓙꓵ ꓢꓴ ꓧꓪ ꓧꓪ꓿ ꓥ ꓪ ꓠꓬꓲꓸ ꓟꓲ ꓣꓳ ꓙꓻ ꓡꓯꓽ ꓘꓳ ꓠꓲꓹ ꓫꓵˍ ꓟ ꓠꓬ ꓘꓶꓹ ꓩꓴ ꓡ ꓚꓱꓹ ꓔꓯ ꓟꓳꓸ ꓙꓻ ꓡꓯꓽ ꓘꓳ ꓠꓲꓹ ꓫꓵˍ ꓓꓴ ꓟ ꓥ ꓪ꓿ ꓮ ꓡꓲ ꓔꓳꓸ ꓫꓵꓽ ꓔꓯ ꓠꓬ ꓘꓶꓹ ꓩꓴ ꓡ ꓥ ꓐꓯˍ ꓟ ꓟꓸ ꓟꓲ ꓗꓪ ꓐꓰ ꓙꓻ ꓡꓯꓽ ꓘꓳ ꓓꓴ ꓥꓳ꓿ ꓡꓴꓽ ꓘꓹ 13 ꓕꓱ 8 ꓝꓲꓸˍ ꓐꓰ 9 ꓝꓲꓸ ꓔꓯ ꓵˍ ꓥꓳ꓿ ꓬꓲ ꓡꓲ ꓒꓳꓹ ꓖꓶ ꓢꓲ ꓢꓲ ꓒꓽꓳ 10 ꓠꓲꓹ ꓕꓲ ꓘꓳꓼ ꓝꓰ ꓔ ꓢꓰꓽ ꓥꓪ ꓡꓰ ꓚꓳ ꓡꓳ ꓡꓳ ꓘꓪ ꓢꓲ ꓛꓲ ꓧꓳꓽ ꓖꓶˍ ꓥꓳ꓿ ꓠꓯꓸ ꓦꓯꓼ ꓬꓲ ꓢꓶꓽ ꓓꓱꓼ ꓡ ꓠꓬ ꓙꓲˍ ꓥꓳ꓿ ꓟꓽ ꓓꓱꓼ ꓡ ꓠꓬ ꓖꓳ ꓕꓯꓽ ꓢꓲ ꓘꓶꓹ ꓩꓴ ꓗꓷ ꓐꓯ ꓖꓶˍ ꓡꓳ꓿ ꓕꓱ ꓗꓪ ꓬꓲ ꓢꓶꓽ ꓟꓽ ꓓꓱꓼ ꓡ ꓕꓯ ꓠꓬ ꓘꓶꓹ ꓩꓴˍ ꓥ ꓐꓯˍ ꓟ ꓘꓶꓹ ꓩꓴ ꓡ ꓚꓱꓹ ꓬꓲ ꓪꓴꓸ ꓕꓲ ꓚꓱꓹ ꓠꓬ ꓢꓶꓽ ꓟꓽ ꓓꓱꓼ ꓠꓬ ꓘꓶꓹ ꓩꓴ ꓡ ꓥꓳ ꓐꓯˍ ꓟ ꓔꓯ ꓟꓳꓸ ꓬꓲ ꓪꓴꓸ ꓕꓲ ꓘꓶꓽ ꓥ ꓪ꓿ ꓘꓶꓽ ꓢꓶꓽ ꓕꓲ ꓜꓲ ꓔꓶꓸ ꓔ ꓕꓯ ꓢ ꓘꓳꓼ ꓡꓳꓼ ꓕꓽ ꓢꓲ ꓬꓲ ꓛꓲ ꓕꓲ ꓗꓪ ꓡꓳꓸ ꓠꓬꓲ ꓡ ꓕꓯ ꓬꓲ ꓢꓲ ꓒꓽ ꓔꓱꓹ ꓠꓬꓲ ꓡ ꓠꓬ ꓬꓲ ꓢꓶꓽ ꓕꓲ ꓢꓶꓽˍ ꓟꓲ ꓟꓽ ꓓꓱꓼˍ ꓙꓳ꓿ ꓟꓽ ꓓꓱꓼˍ ꓟ ꓐꓶꓸ ꓓꓴ ꓒꓰꓼ ꓕꓱ ꓟ ꓬꓲ ꓖ ꓡꓰ ꓟꓽ ꓥ ꓕꓱ ꓫꓵꓽ ꓟꓲ ꓠꓯ ꓮꓽ ꓔꓳ ꓗꓳꓸ ꓟꓽ ꓓꓰꓽ ꓥꓳ꓿ ꓘꓶꓹ ꓩꓴ ꓡꓯ ꓐꓯ ꓢꓲ ꓠꓲ ꓬꓲ ꓢꓲ ꓒꓽ ꓠꓲ ꓠꓲꓹ ꓞ ꓘꓶꓹ ꓩꓴ ꓪꓴꓸ ꓗꓪ ꓟꓲꓽ ꓣꓱꓽ ꓢꓴ ꓔꓯ ꓖꓳ ꓡꓱ ꓐꓯ ꓖꓶˍ ꓙꓳ꓿ ꓖꓳ ꓖꓶ ꓐꓱ ꓡꓳꓸ ꓢꓴ ꓐꓱ ꓦꓴ ꓠꓬꓹ ꓢꓴ ꓕꓲ ꓒꓳꓹ ꓖꓶˍ ꓟ ꓠꓬ ꓮ ꓟꓽ ꓥ ꓢꓲ ꓢꓲ ꓒꓽꓳ ꓠꓲꓹ ꓟ ꓫꓵ ꓢꓲ 10 ꓠꓲꓹ ꓕꓲ ꓘꓳꓼ ꓥꓪ ꓠꓲꓹ ꓛꓲ ꓔꓲ ꓗꓪ ꓛꓲ ꓧꓳꓽ ꓖꓶ ꓠꓬꓲ ꓟꓳꓼ ꓟꓳꓼ ꓖꓶ ꓠꓬꓲ ꓙꓲꓻ ꓡ ꓠꓯ ꓞꓲꓼ ꓬꓲꓻ ꓙꓬ ꓕꓲ ꓠꓬꓲ ꓬꓲ ꓜꓲꓼ ꓐꓰ ꓫꓬꓹ ꓖꓶˍ ꓥꓳ꓿ ꓖꓳ ꓕꓯ ꓠꓬ ꓪꓴꓸ ꓕꓯ ꓖꓶ ꓟꓽ ꓓꓱꓼ ꓡ ꓕꓽ ꓢꓲ ꓘꓶꓽ ꓩꓴ ꓡꓯ 10 ꓠꓲꓹ ꓕꓲ ꓘꓳꓼ ꓠꓲꓹ ꓟ ꓫꓵ ꓢꓲ ꓝꓲ ꓔ ꓢꓲ ꓐꓰ ꓕꓱ ꓡꓱ ꓐꓯ ꓔꓬ ꓐꓷ꓿ ꓬꓲꓼ ꓤ ꓠꓬꓲ ꓤ ꓐꓴ ꓖꓳ ꓟ ꓡꓰ ꓐꓰ ꓕꓱ ꓗꓪ ꓣꓳ ꓔꓯ ꓡꓳꓸ ꓠꓬꓹ ꓕꓯ ꓥ ꓟꓲ ꓖꓳ ꓡꓱ ꓥꓳ꓿ ꓣꓳ-ꓟ 8 ꓕꓱ 26 ꓝꓲꓸ ꓗꓪ 26 ꓝꓲꓸ ꓖꓳ ꓟ ꓡꓰ ꓐꓰ ꓣꓳ ꓢꓯꓼ ꓐꓽˍ ꓟ ꓗꓪˍ ꓟꓲ ꓢꓲꓽ ꓫꓬ ꓟ ꓦ ꓡꓰ ꓬꓰ ꓙˍ ꓡꓳ꓿ ꓮ ꓡꓲ ꓐꓰ ꓪꓽ ꓘꓴ ꓠꓯꓹ ꓟ ꓣꓳ-ꓟ ꓢꓷꓸˍ ꓟꓲ ꓢꓲꓽ ꓫꓬ ꓟ ꓦ ꓠꓽ ꓐꓯ ꓓꓳ ꓡ ꓟꓽ ꓓ ꓡꓳ ꓫꓵꓽ ꓠꓻ ꓪꓴꓽˍ ꓟ ꓠꓲꓹ ꓟ ꓡꓰ ꓣꓳ ꓐꓱ ꓶ ꓶꓼ ꓓꓰꓽ ꓙ ꓔꓬ ꓡꓳ꓿ ꓕꓱ ꓗꓪ ꓮꓽ ꓢꓳ ꓢꓲꓹ ꓜꓲ ꓕꓱ ꓟ ꓬꓲ ꓢꓶꓽ ꓟꓽ ꓓꓱꓼ ꓠꓲ ꓘꓶꓹ ꓩꓴ ꓐꓯ ꓕꓯ ꓐꓱ ꓫꓬꓹ ꓡꓲ ꓢꓴ ꓟ ꓠꓲ ꓐꓯ ꓖꓶˍ ꓕꓯ ꓕꓽ ꓘꓶꓹ ꓢꓲꓽ ꓠꓲꓹ ꓟ ꓔꓯ ꓫꓵꓻ ꓢꓲꓽ ꓐꓰ ꓟ ꓐꓯ ꓖꓶˍ ꓕꓯ ꓘꓶꓻ ꓢꓴ ꓟ ꓟꓲ ꓠꓽ ꓡꓰ ꓪ꓿ ꓖꓳ ꓕꓯ ꓣꓳ ꓔꓯ ꓠꓬꓲꓸ ꓟꓲ ꓣꓳ ꓘꓴ ꓜꓲ ꓞꓳ ꓕꓲ ꓣꓳ ꓡꓰ ꓕꓲ ꓣꓳ ꓠꓬ ꓘꓶꓽ ꓢꓶꓽ ꓜꓲ ꓕꓲ ꓜꓲ ꓥ ꓪ꓿ ꓢꓲꓹ ꓜꓲ ꓕꓲ ꓜꓲ ꓥ ꓕꓯ ꓠꓴ ꓥ ꓟꓲ ꓪꓴ-ꓢ ꓟꓲꓽ ꓙꓬ ꓗꓪ ꓕꓲ ꓜꓲ ꓥꓪ ꓥ ꓟꓲ ꓕꓲ ꓜꓲ ꓥꓳ꓿ ꓖꓳ ꓠꓬꓲ ꓠꓴ ꓠꓯꓸꓼ ꓗꓪ ꓐꓰ ꓢꓲ ꓒꓽ ꓬꓲ ꓠꓲꓹ ꓒꓴˍ ꓟ ꓠꓯꓸꓼ ꓗꓪ ꓬꓲ ꓢꓶꓽ ꓓꓱꓼ ꓠꓹ ꓟ ꓠꓬ ꓮꓽ ꓘꓶꓹ ꓣꓳ ꓚꓬꓸ ꓓꓴ ꓟ ꓥ ꓪ꓿ ꓣꓳ ꓔꓯ ꓫꓬꓹ ꓑꓱ ꓫꓬꓹ ꓡꓲꓸ ꓖꓶ ꓢꓴ ꓠꓬ ꓢꓲꓽ ꓫꓬ ꓟ ꓦ ꓥ꓿ ꓢꓲꓽ ꓫꓬ ꓟ ꓦ ꓠꓽ ꓠꓻ ꓪꓴꓽ ꓠꓻ ꓐꓶ ꓠꓬꓲ꓾ ꓠꓻ ꓪꓴꓽ ꓠꓻ ꓐꓶ ꓠꓬꓲ ꓐꓯˍ ꓟ ꓓꓵ ꓟ ꓠꓬ ꓮ ꓡꓲ ꓥ ꓟꓲ ꓑ ꓡꓳꓹ ꓒꓬꓱꓼ ꓡ ꓠꓹ ꓟ ꓐꓱ ꓟꓽ ꓒꓬꓱꓼ ꓡ ꓟꓽ ꓓ ꓐꓯ ꓠꓲꓹ ꓠꓲꓹ ꓟ ꓗꓪ ꓗꓸ ꓢꓲ ꓠꓲ ꓮ ꓡꓲ ꓖꓶ ꓡ ꓞꓳ ꓕꓱ ꓟ ꓙꓵꓻ ꓡ ꓝꓲ ꓜꓳꓽ ꓡ ꓝꓲ ꓮ ꓡꓲ ꓥ ꓟꓲ ꓠꓲꓹ ꓟ ꓡꓶꓸ ꓡ ꓝꓲ ꓐꓯ ꓢꓲ ꓠꓲ ꓢꓲꓽ ꓫꓬ ꓟ ꓠꓬ ꓠꓲꓹ ꓟ ꓠꓯꓸꓼ ꓗꓪ ꓠꓬ ꓐꓲ ꓓꓳ ꓗꓪ ꓛꓲ ꓔꓲ ꓫꓵꓻ ꓗꓳ ꓑꓵ ꓢꓲ ꓠꓲ ꓣꓳ ꓐꓱ ꓶ ꓓꓰꓽ ꓙ ꓔꓬ ꓥ꓿ ꓣꓳ ꓓꓰꓽ ꓟꓽ ꓐ ꓡꓳ ꓫꓵꓽ ꓔꓯ ꓠꓻ ꓪꓴꓽ ꓠꓻ ꓐꓶ ꓠꓬꓲ ꓓꓰꓽ ꓙ ꓔꓬ ꓥ ꓐꓯ ꓠꓬ ꓮ ꓡꓲ ꓥ ꓟꓲ ꓥꓪ ꓤ ꓕꓱ ꓟ ꓥꓪ ꓮ ꓡꓲ ꓥ ꓟꓲ ꓪꓴ-ꓢ ꓚꓱꓹ ꓗꓪ ꓚ ꓗꓴꓸ ꓡ ꓝꓲ ꓐꓯˍ ꓟ ꓣꓳ ꓔꓯ ꓕꓱ ꓡꓱ ꓢꓯꓼ ꓩꓴ ꓙ ꓕꓱ ꓫꓵꓽ ꓢꓲꓹ ꓜꓲ ꓛꓲ ꓔꓲ ꓗꓪ ꓛꓲ ꓧꓳꓽ ꓖꓶˍ ꓟ ꓡꓰ ꓐꓰ ꓣꓳ ꓔꓯ ꓥ ꓟꓲ ꓕꓱ ꓡꓱ ꓧꓳꓽ ꓖꓶ ꓡ꓿ ꓬꓳ-ꓦ ꯊꓳ ꓶ 16 ꓕꓱ 8 ꓝꓲꓸ ꓗꓪ ꓐꓯˍ ꓕꓯ ꓢꓲꓽ ꓫꓬ ꓟ ꓬꓲ ꓛꓲ ꓡ ꓕꓯ ꓬꓲ ꓡꓰ ꓝꓴꓲ ꓐꓰ ꓙꓵꓻ ꓫꓬ ꓟ ꓐꓰ ꓐꓯ ꓟꓴ ꓘꓶꓽˍ ꓟ ꓔꓯ ꓖꓳ ꓟꓳꓸ ꓖꓶ ꓢꓲ ꓡ ꓞꓳ ꓔꓯ ꓟꓸ ꓧꓪꓸ ꓛꓲ ꓡ ꓝꓲˍ ꓥ ꓐꓯˍ ꓕꓯ ꓠꓴ ꓠꓲꓹ ꓟ ꓥꓪ ꓠꓲꓹ ꓟ ꓔꓯ ꓧꓪꓸ ꓛꓲ ꓡ ꓝꓲ ꓢꓲ ꓠꓲ ꓦ ꓗꓪ ꓠꓲꓹ ꓡꓶꓸ ꓢꓲꓽ ꓡꓶꓸ ꓠꓹ ꓟ ꓦ ꓗꓪ ꓬꓲ ꓢꓶꓽ ꓓꓱꓼ ꓠꓹ ꓟ ꓬꓲ ꓢꓶꓽ ꓐꓯˍ ꓟ ꓕꓱ ꓟ ꓠꓽ ꓠꓲ ꓢꓲꓽ ꓫꓬ ꓕꓳ ꓶ ꓗꓪ ꓪꓳꓽˍ ꓟ ꓐꓯ ꓘꓶ ꓕꓱ ꓟ ꓔꓯ ꓣꓳ ꓥ ꓟꓲ ꓛꓳ ꓖꓰ ꓠꓹ ꓟ ꓖ-ꓡ-ꓕꓲ-ꓬ ꓕꓳ ꓶ 5 ꓕꓱ 22꓾ 23 ꓝꓲꓸ ꓗꓪ ꓐꓯˍ ꓕꓯ ꓢꓲꓽ ꓫꓬ ꓟ ꓦ ꓗꓪ ꓐꓰ ꓓꓱꓼ ꓓꓳ ꓡ ꓟ ꓬꓲ ꓢꓶꓽ ꓠꓬ ꓠꓵꓻ ꓠꓲꓹ ꓗꓹ ꓛꓲ ꓠꓲꓹ ꓢꓲ ꓡꓲ ꓟ ꓠꓲꓹ ꓟ ꓫꓵˍ ꓟ ꓙꓲˍ ꓟ ꓙꓽ ꓗꓪ ꓟ ꓠꓴꓽ ꓠꓲꓹ ꓐꓰ ꓚꓲ ꓛꓬ ꓗꓳ ꓓꓱ ꓔꓯ ꓙꓵꓽ ꓐ ꓡ ꓟ ꓥ ꓡꓳ꓿ ꓕꓱ ꓟꓬ ꓫꓵꓽ ꓠꓬ ꓪꓴ-ꓢ ꓕꓳ ꓶ ꓗꓪ ꓪꓴ-ꓢ ꓠꓲꓹ ꓒꓴˍ ꓟ ꓦ ꓗꓪ ꓟ ꓬꓲ ꓢꓶꓽ ꓥ ꓪ꓿ ꓖꓳ ꓡꓱ ꓥ ꓟꓲ ꓕꓲ ꓘꓳ ꓡꓱ ꓕꓴ ꓕꓳ ꓶ 13 ꓕꓱ 4 ꓝꓲꓸ 7 ꓝꓲꓸ ꓗꓪ ꓐꓯˍ ꓕꓯ ꓠꓵꓻ ꓠꓲꓹ ꓕꓲ ꓢꓶꓽ ꓟ ꓗꓪ ꓐꓰ ꓐꓯ ꓓꓳ ꓡ ꓕꓯ ꓠꓵꓻ ꓠꓲꓹ ꓠꓽ ꓠꓲꓹ ꓟ ꓫꓵ ꓢꓲ ꓠꓲꓹ ꓟ ꓙꓲˍ ꓟ ꓥ ꓡꓳ꓿ ꓠꓵꓻ ꓠꓲꓹ ꓠꓬ ꓟꓽ ꓟꓬ ꓦꓯꓸ ꓟꓽ ꓘꓶꓽ ꓘꓹ ꓟꓲ ꓓꓳꓽ ꓟꓽ ꓧꓪ ꓐꓰ ꓪꓴꓸ ꓗꓪ ꓙꓳ ꓐꓱ ꓓꓳ ꓡ ꓟ ꓥ ꓟꓲ ꓮꓽ ꓟꓬꓹ ꓫꓵꓽ ꓓꓰ ꓙꓳˍ ꓢꓰꓽ꓿ ꓖꓳ ꓠꓬꓲ ꓠꓬꓲꓸ ꓟꓲ ꓣꓳ ꓥ ꓟꓲ ꓪꓴ-ꓢ ꓤ ꓠꓱ ꓟꓽ ꓥ ꓕꓯ ꓦ ꓗꓪ ꓟꓽ ꓪꓴꓽ ꓡ ꓕꓯ ꓠꓽ ꓠꓲ ꓡ ꓞꓳ ꓡꓱ ꓫꓱꓹ ꓫꓸ ꓕꓱ ꓚꓱꓹ ꓥ ꓟꓲ ꓡ ꓞꓳ ꓡꓱ ꓫꓸ ꓕꓱ ꓚꓱꓹ ꓬꓲ ꓫꓵꓽ ꓬꓲ ꓙꓰ ꓮꓽ ꓠꓱ ꓞꓳ ꓟꓳꓽ ꓐꓴ ꓫꓸ ꓕꓱˍ ꓟ ꓡꓰ ꓐꓰ ꓙꓽ ꓘꓴˍ ꓟ ꓙꓱꓽˍ ꓟ ꓑꓲꓸˍ ꓟ ꓣꓳ ꓔꓯ ꓕꓱ ꓡꓱ ꓕꓱ ꓡꓱ ꓗꓷ ꓡꓰ ꓝꓲ ꓠꓲꓹ ꓟ ꓠꓲꓹ ꓢꓲꓽ ꓡꓰ ꓕꓯ ꓢꓳ ꓔꓯ ꓫꓸ ꓙꓵ ꓡꓰ ꓝꓲ ꓐꓯˍ ꓟ ꓐꓯ ꓘꓶ ꓳꓸ ꓟ ꓠꓬ ꓡ ꓞꓳ ꓡꓱ ꓬꓲ ꓫꓱꓹ꓿ ꓖꓳ ꓡꓱ ꓥ ꓟꓲ ꓪꓴ-ꓢ ꓦ ꓡꓱ ꓡ ꓕꓯ ꓠꓽ ꓛꓴꓽ ꓙꓳ ꓢꓴ ꓔꓯ ꓥ ꓟꓲ ꓬꓲ ꓔꓯ ꓜ ꓖꓶ ꓜ ꓮꓸ ꓙꓬ ꓖꓶ ꓓꓳ ꓕꓱ ꓡꓱ ꓐꓰ ꓙꓲˍ ꓟ ꓬꓰ ꓖꓶ ꓠꓹ ꓟ ꓕꓱ ꓟ ꓠꓬ ꓦ ꓗꓪ ꓬꓲ ꓢꓶꓽ ꓓꓱꓼˍ ꓟ ꓘꓶꓽ ꓢꓶꓽ ꓜꓲ ꓕꓱ ꓟ ꓬꓲ ꓢꓶꓽ ꓓꓱꓼˍ ꓕꓯ ꓠꓬ ꓫꓬꓹ ꓡꓲꓸ ꓖꓶ ꓢꓴ ꓠꓬ ꓢꓲꓽ ꓫꓬ ꓟ ꓦ ꓥ ꓪ꓿ ꓠꓬꓲꓸ ꓟꓲ ꓠꓴˍ ꓐꓰ ꓥꓪ ꓔꓯ ꓢꓲꓽ ꓫꓬ ꓟ ꓡꓰ ꓡꓵꓹ ꓔꓴ ꓖꓶ ꓢꓲ ꓠꓲ ꓓꓵꓽ ꓙ ꓒꓳꓹ ꓬꓲꓼ ꓡ ꓠꓹ ꓟ ꓦ ꓗꓪ ꓧꓪꓸ ꓛꓲ ꓠꓹ ꓟ ꓬꓲ ꓖꓳ ꓡꓱ ꓣꓳ ꓔꓯˍ ꓟꓲ ꓫꓬꓹ ꓑꓱ ꓫꓬꓹ ꓡꓲ ꓔꓬ ꓟ ꓥꓳ꓿ ꓮ ꓡꓲ ꓫꓬꓹ ꓡꓲ ꓥ ꓟꓲ ꓬꓲ ꓢꓶꓽ ꓟ ꓓꓱꓼ ꓡ ꓟꓽ ꓫꓳꓹ ꓕꓯ ꓠꓬ ꓳꓸ ꓜꓲꓻ ꓟ ꓔꓯ ꓠꓬ ꓘꓶꓽ ꓩꓴ ꓡ ꓓꓴ ꓪꓽ ꓓꓰꓽ ꓥ ꓪ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓐꓴ ꓥ ꓟꓲ ꓪꓴ-ꓢ ꓠꓵˍ ꓟ ꓠꓯꓸꓼ ꓗꓪ ꓢꓯꓼ ꓕꓵꓼ ꓐ ꓡ ꓔ ꓑꓳꓸ ꓢꓯꓼ ꓙꓳ ꓔ ꓑꓳꓸ ꓬꓲ ꓖꓳ ꓡꓱ ꓮꓽ ꓘꓶꓸ ꓕꓱ ꓡꓱ ꓪꓴ-ꓢ ꓔꓯ ꓟꓬꓱ ꓓꓳꓽ ꓖꓶ ꓠꓹ ꓟ꓿ ꓠꓬꓲꓸ ꓟꓲ ꓣꓳ ꓔꓯ ꓪꓴ-ꓢ ꓡꓰ ꓚꓰꓼ ꓔ ꓟ ꓠꓬ ꓬꓲ ꓔꓯ ꓟꓬꓱ ꓓꓳꓽ ꓖꓶ ꓠꓹ ꓟ꓾ ꓬꓲ ꓔꓯ ꓫꓱꓸ ꓖꓶ ꓠꓹ ꓟ꓾ ꓬꓲ ꓔꓯ ꓓꓳꓹ ꓟꓴ ꓠꓹ ꓟ ꓐꓱ ꓶ ꓚꓰꓼ ꓔ ꓥ ꓙꓳ꓿ ꓪꓴ-ꓢ ꓠꓲ ꓡ ꓞꓳ ꓚꓰꓼ ꓔ ꓟ ꓠꓬ ꓮꓽ ꓡ ꓣꓳ ꓬꓲ ꓐꓯ ꓞꓲꓼ ꓡꓰ ꓪꓴ-ꓢ ꓠꓽ ꓬꓲ ꓐꓯ ꓞꓲꓼ ꓡꓰ ꓢꓪꓸ ꓔ ꓫꓵꓽ ꓥ꓿ ꓡ ꓞꓳ ꓔꓯ ꓥ ꓬꓲ ꓐꓯ ꓞꓲꓼ ꓙꓬꓼ ꓡꓯꓼ ꓒꓴ ꓒꓴ ꓮꓽ ꓘꓶꓸ ꓐꓲ ꓠ ꓪꓴꓸ ꓠꓬꓲ ꓠꓬꓲ ꓖꓪ ꓪ ꓡꓰ ꓐꓰ ꓡ ꓞꓳ ꓕꓱ ꓟ ꓠꓲ ꓠꓬ ꓟꓲ ꓠꓯ ꓡ ꓞꓳ ꓠꓲ ꓠꓬ ꓮꓽ ꓙꓵ ꓞꓳ ꓫꓵꓽ ꓞꓳ ꓙꓵꓽ ꓠꓲ ꓬꓲ ꓔꓯ ꓓꓳꓹ ꓟꓴ ꓟꓬꓱ ꓓꓳꓽ ꓖꓶ ꓢꓲ ꓠꓲ ꓪꓴꓽ ꓤ ꓪꓴꓽ ꓟꓯꓼ ꓜꓳꓽ ꓗꓪ ꓕꓲ ꓢꓯꓼ ꓦ ꓢꓲ ꓗꓹ ꓛꓲ ꓛꓲ ꓫꓱꓸ ꓖꓶˍ ꓟ ꓡꓰ ꓐꓰ ꓪꓴ-ꓢ ꓟꓲꓽ ꓙꓬ ꓗꓪ ꓕꓱ ꓡꓱ ꓫꓱꓸ ꓖꓶ ꓓꓳꓹ ꓟꓴ ꓠꓹ ꓟ ꓮ ꓟꓲ ꓢꓳ ꓑ ꓟꓴꓽ ꓖꓪ ꓖꓪ ꓟ ꓐꓰ ꓕꓲ ꓡꓰ ꓪꓴꓸ ꓡꓰ ꓣꓳ ꓔꓯ ꓪꓴꓸ ꓡꓰ ꓖꓪ ꓝꓲ ꓠꓹ ꓟ꓾ ꓪꓴꓸ ꓡꓰ ꓫꓱꓸ ꓖꓶ ꓝꓲ ꓠꓹ ꓟ꓾ ꓪꓴ-ꓢ ꓔꓯ ꓟꓲ ꓓꓳꓽ ꓖꓶ ꓝꓲ ꓠꓹ ꓟ ꓣꓳ ꓔꓯ ꓠꓽ ꓚꓰꓼ ꓔ ꓪꓴꓸ ꓫꓵꓽ ꓥ ꓐꓰ ꓬꓲ-ꓢ-ꓬ ꓕꓳ ꓗꓪ ꓠꓽ ꓖꓳ ꓡꓱ ꓐꓯ ꓔ ꓥ꓿ ꓥ ꓪ ꓟ ꓬꓲ ꓢꓶꓽ ꓟꓽ ꓓꓱꓼ ꓡ ꓠꓽ ꓬꓲ ꓘꓶꓽ ꓩꓴ ꓡ꓿ ꓪꓴꓸ ꓥ ꓟ ꓑꓶꓸ ꓓꓴ ꓣꓳ ꓥ ꓟꓲ ꓑ ꓙꓽ ꓡꓰ ꓕ ꓑꓳꓸ ꓠꓲꓹ ꓟ ꓡꓶꓸ ꓠꓽ ꓟ ꓮꓽ ꓘꓶꓸ ꓣꓳ ꓚꓵ ꓥ꓿ ꓠꓲꓹ ꓟ ꓕꓲ ꓫꓵꓽ ꓡꓶꓸ ꓓꓳ ꓡ ꓕꓯ ꓪꓴꓸ ꓟ ꓕꓲ ꓢꓶ ꓓꓱꓼ ꓡ ꓪꓴꓸ ꓫꓵꓽ ꓥ ꓪ꓿ ꓪꓴꓸ ꓠꓬꓲ ꓣꓳ ꓥ ꓟꓲ ꓡꓯꓼ ꓫꓵ ꓪꓴ-ꓢ ꓔꓯ ꓟꓽ ꓢꓷꓸ ꓟ ꓦꓬꓼ ꓠꓬꓲ ꓗꓪ ꓞꓳ ꓡꓯꓸ ꓦꓬꓼ ꓠꓬꓲ ꓗꓪ ꓮ ꓡꓲ ꓬꓲ ꓫꓱꓽ ꓟ ꓮ ꓡꓲ ꓔ ꓡ ꓗꓸ ꓠꓯꓸ 15 ꓘꓳꓼ ꓛꓲ ꓡꓳꓼ ꓡ ꓕꓽ ꓬꓲ ꓫꓱꓽ ꓟ ꓮ ꓡꓲ ꓔ ꓡ ꓕꓱ ꓟ ꓔꓯ ꓟꓲ ꓣꓳ ꓙ ꓠꓬꓲ ꓗꓸ ꓠꓯꓸ ꓢ ꓡꓽ ꓢꓲ ꓖꓶ ꓙ ꓠꓬꓲ ꓙ ꓠꓬꓲ ꓕꓯ ꓮ ꓥ ꓠꓽ ꓧꓶꓸ ꓕꓯ ꓟ ꓦꓬꓼ ꓠꓬꓲ ꓗꓪ ꓠꓬ ꓕꓱ ꓡꓱ ꓔ ꓢꓴ ꓕꓲ ꓣꓳ ꓥꓳ꓿ ꓮ ꓟꓶ ꓟ ꓦꓬꓼ ꓠꓬꓲ ꓗꓪ ꓠꓽ ꓕꓱ ꓗꓪ ꓛꓲ ꓮꓽ ꓣꓳ ꓔꓲ ꓓꓯ ꓡ ꓐꓷ ꓐꓯ ꓠꓴ ꓟ ꓕꓲ ꓔ ꓠꓬꓲꓽ ꓔ ꓢ ꓔ ꓡꓲ ꓔ ꓓꓯ ꓡ ꓟ ꓡꓰ ꓐꓰ ꓪꓴ-ꓢ ꓙ ꓖꓴ ꓗꓪ ꓓꓯ ꓡ ꓕꓽ ꓠꓽ ꓠꓲ ꓟꓽ ꓘꓶꓽ ꓩꓴ ꓡ꓿ ꓖꓳ ꓡꓱ ꓥ ꓟꓲ ꓓꓯ ꓡ ꓟꓽ ꓫꓳ꓿ ꓮ ꓡꓲ ꓥ ꓟꓲ ꓠꓲꓹ ꓟ ꓕꓱ ꓟ ꓡꓶꓸ ꓟꓽ ꓫꓳ ꓥꓳ ꓐꓯ ꓠꓬ ꓘꓶꓽ ꓩꓴ ꓡ ꓚꓱꓹ ꓥ ꓐꓰ ꓬꓲ ꓪꓴꓸ ꓕꓲ ꓘꓶꓽ ꓕꓱ ꓗꓪ ꓥ꓿ ꓠꓬꓲꓽ ꓘꓶꓽ ꓕꓲ ꓘꓶꓽ ꓗꓪ ꓠꓽ ꓠꓲ ꓟꓲꓸ ꓙꓬ ꓟꓽ ꓙꓰ ꓠꓬ ꓘꓶꓽ ꓩꓴ ꓡ ꓥꓳ ꓐꓰ ꓡꓴꓽ ꓘꓹ ꓕꓳ ꓶ 9 ꓕꓱ 62 ꓝꓲꓸ ꓗꓪ ꓐꓳ ꓔ ꓡꓳ꓿ ꓖꓳ ꓕꓯ ꓬꓰ-ꓢꓴ ꓡꓰ ꓬꓲ ꓔꓯ ꓦ ꓟꓲ ꓟꓽ ꓓꓴ ꓢꓲꓹ ꓖꓳꓼ ꓣꓴ ꓔ ꓢꓲ ꓔꓲ ꓒꓳꓹ ꓡꓳꓸ ꓢꓴ ꓮꓽ ꓟ ꓔꓯˍ ꓟꓲ ꓪꓴ-ꓢ ꓗꓴꓷꓼ ꓗꓪ ꓣꓱꓽ ꓟꓽ ꓠ ꓐꓯˍ ꓡꓳ꓿ ꓕꓱ ꓟ ꓠꓬ ꓬꓰ-ꓢꓴ ꓛꓳꓽ ꓒꓯꓹ ꓛꓳ ꓠꓲꓹ ꓫꓵ ꓢꓴ ꓢ ꓜꓴꓻ ꓔꓯ ꓐꓯ ꓖꓴ ꓫꓵꓽ꓾ ꓢ ꓣꓳ ꓔꓯ ꓐꓯ ꓖꓴ ꓫꓵꓽ ꓥ꓿ ꓗꓹ ꓔꓯ ꓥ ꓬꓰ-ꓢꓴ ꓛꓳꓽ ꓒꓯꓹ ꓬꓰ ꓠꓲꓹ ꓫꓵ ꓢꓴ ꓢ ꓣꓳ ꓔꓯ ꓫꓵꓽ ꓠꓬꓲˍ ꓟ ꓐꓯˍ ꓟ ꓪꓴꓸ ꓗꓪ ꓬꓳꓸ ꓓꓵ ꓗꓪ ꓕꓱ ꓡꓱ ꓐꓳ ꓔ꓿ 57 ꓝꓲꓸ ꓗꓪ ꓠꓯꓸꓼ ꓗ ꓒꓳꓹ ꓗꓪ 67 ꓝꓲꓸ 57 ꓝꓲꓸ ꓗꓪ ꓪꓴꓸ ꓡꓰ ꓐꓳ ꓔ ꓐꓷ꓿ ꓖꓳ ꓡꓱ ꓗꓷ ꓡꓰ ꓕꓯ ꓖꓳ ꓗꓪ ꓡ ꓞꓳ ꓢ ꓣꓳ ꓟ ꓠꓬ ꓢꓲ ꓒꓽꓳ ꓠꓴ ꓮ ꓡꓲ ꓙꓰˍ ꓟꓲ ꓥꓪ ꓠꓴ ꓔꓯ ꓛꓳ ꓙꓰˍ ꓥꓳ ꓐꓰ ꓐꓯ꓿ ꓬꓰ-ꓢꓴ ꓡꓰ ꓐꓯ ꓖꓶˍ ꓠꓬ ꓪꓴꓸ ꓓꓵꓽ ꓠꓬ ꓬꓲ ꓘꓴ ꓙꓳ ꓥ꓾ ꓟꓵꓽ ꓪꓴꓽ ꓗꓪ ꓐꓱ ꓔꓬ ꓟ ꓠꓬꓲˍ ꓟꓲ ꓬꓲ ꓘꓶꓻ ꓙꓳ ꓥ꓾ ꓡ ꓞꓳ ꓮ ꓐꓲ ꓠꓽ ꓪꓴꓸ ꓖꓴ ꓡꓳ ꓗꓴ ꓖꓶˍ ꓟꓲ ꓟꓽ ꓙꓳ ꓐꓰ ꓒꓳꓹ ꓖꓶˍ ꓡꓳ꓿ ꓖꓳ ꓕꓯ ꓝꓮꓲ ꓕꓲ ꓣꓳ ꓟ ꓔꓯ ꓐꓯ ꓖꓶˍ ꓟ ꓠꓬ ꓮ ꓥꓪ ꓐꓹ ꓐ ꓫꓵꓻ ꓟꓳ ꓧꓶꓸ ꓕꓯ ꓔꓵꓸ ꓢꓯꓼ ꓠꓲ ꓖꓳ ꓕꓯ ꓢꓲ ꓠꓴ ꓗꓸ ꓠꓯꓸ ꓛꓳ ꓡ ꓠꓲ ꓬꓰ-ꓢꓴ ꓡꓰ ꓐꓯ ꓖꓶˍ ꓟ ꓠꓬ ꓞꓳ ꓫꓵꓻ ꓔꓯ ꓠꓬ ꓦ ꓗꓪ ꓫꓵꓻ ꓞꓽ ꓢꓴ ꓡꓰ ꓔꓵꓸ ꓝꓲ ꓐꓰ ꓕꓱ ꓡꓱ ꓐꓯ ꓖꓶˍ꓿ ꓝꓮꓲ ꓕꓲ ꓣꓳ ꓪ ꓐꓯ ꓡ ꓟ ꓠꓬ ꓡꓰ ꓐꓯˍ ꓮ ꓥ ꓖꓶ ꓠꓴ ꓗꓸ ꓠꓯꓸ ꓛꓳ ꓬꓰˍ ꓥꓳ꓿ ꓖꓳ ꓖꓶ ꓥ ꓠꓴ ꓕꓲ ꓦꓲ ꓡ ꓞꓳ ꓮꓽ ꓐꓽ ꓮ ꓟ ꓐꓴ ꓔꓯ ꓒꓵꓽ ꓗꓹ ꓬꓰ ꓔꓲꓸ ꓢꓯꓼ ꓠꓲ ꓐꓰ ꓐꓯ ꓖꓶˍ ꓡꓳ꓿ ꓖꓳ ꓕꓯ ꓬꓰ-ꓢꓴ ꓡꓰ ꓟꓸ ꓔ ꓟ ꓠꓬ ꓐꓯˍ ꓢꓲ ꓖꓴ ꓣꓴ ꓔ ꓢꓲ ꓔꓲ ꓒꓳꓹ ꓡꓳꓸ ꓢꓴ ꓠꓬ ꓪꓴ-ꓢ ꓗꓴꓷꓼ ꓗꓪ ꓔꓬ ꓟꓽ ꓒꓵꓽ ꓣꓱꓽ ꓟꓽ ꓠ ꓙꓳ꓿ ꓟꓲꓽ ꓤ ꓠꓬꓲꓽ ꓗꓪ ꓗꓷ ꓠꓬ ꓕꓱ ꓡ ꓢꓴ ꓗꓸ ꓠꓬ ꓡ ꓢꓴ ꓡꓯꓼ ꓟꓲ ꓡ ꓢꓴ ꓠꓬ ꓪꓴ-ꓢ ꓗꓴꓷꓼ ꓗꓪ ꓣꓱꓽ ꓟꓽ ꓒꓵꓽ ꓣꓱꓽ ꓟꓽ ꓠ ꓐꓯˍ ꓟ ꓬꓲ ꓟꓸ ꓟꓲ ꓕꓱ ꓗꓪ ꓡ ꓐꓷ꓿ ꓬꓲꓼ ꓤ ꓠꓬꓲ ꓤ ꓐꓴ ꓕꓱ ꓟ ꓠꓬ ꓗꓸ ꓠꓯꓸ ꓢꓴ ꓡꓯꓼ ꓟꓲ ꓡꓯꓼ ꓟꓲ ꓡ ꓢꓴ ꓠꓬ ꓪꓴ-ꓢ ꓗꓴꓷꓼ ꓗꓪ ꓓꓵꓽ ꓖꓰ ꓟꓽ ꓓ ꓐꓯˍ ꓟ ꓬꓲ ꓟꓸ ꓟꓲˍ ꓟꓲ ꓡ ꓢꓲ ꓓꓴ ꓟ ꓥ ꓪ꓿ ꓠꓬꓲꓸ ꓟꓲ ꓪꓴ-ꓢ ꓦ ꓡꓱ ꓡ ꓕꓯ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓕꓲ ꓠꓬꓲ ꓟ ꓗꓪ ꓟꓸ ꓒ ꓐꓴ ꓠꓲ ꓠ ꓠꓬꓲ ꓡ ꓕꓯ ꓠꓴ ꓮꓽ ꓟ ꓔꓯ ꓙꓵꓻˍ ꓡ꓾ ꓥꓪ ꓬꓰ-ꓢꓴ ꓔꓯ ꓙꓵꓻˍ ꓡꓳ ꓐꓯ ꓠꓲ ꓮ ꓟꓶ ꓗꓪ ꓚꓳꓸ ꓠꓬ ꓥꓪ ꓡ ꓬꓰ-ꓢꓴ ꓔꓯ ꓠꓲ ꓠ ꓠꓹ ꓓꓴ ꓥ꓾ ꓬꓰ-ꓢꓴ ꓗꓸ ꓠꓯꓸ ꓓꓰꓽ ꓛꓳ ꓓꓴ ꓥ꓾ ꓬꓰ-ꓢꓴ ꓬꓲ ꓛꓳꓽ ꓒꓯꓹ ꓓꓰꓽ ꓬꓰ ꓓꓴ ꓥ꓾ ꓬꓰ-ꓢꓴ ꓛꓲ ꓓꓴ ꓗꓪ ꓗꓹ ꓓꓴ ꓥ꓾ ꓪꓴ-ꓢ ꓦ ꓡꓱ ꓢꓴ ꓬꓰ ꓓꓴ ꓥ꓾ ꓪꓴ-ꓢ ꓤ ꓠꓱ ꓬꓰˍ ꓥꓳ ꓕꓱ ꓡꓱ ꓐꓰ ꓐꓯ ꓞꓷꓹ ꓕꓽ ꓢꓲ ꓠꓲ ꓟꓸ ꓒ ꓐꓴ ꓠꓲ ꓥ ꓟꓲ ꓣꓳ ꓔꓯ ꓐꓹ ꓐ ꓮ ꓐꓲ ꓢꓲꓽ ꓫꓬ ꓟ ꓟꓲ ꓗꓪ ꓐꓰ ꓗꓳ ꓓꓱ ꓔꓲꓹ ꓖꓶ ꓡ ꓓꓴ ꓟ ꓥꓳ꓿ ꓖꓳ ꓟ ꓠꓬ ꓢꓲ ꓖꓴ ꓣꓴ ꓔ ꓢꓴ ꓟ ꓪꓴ-ꓢ ꓟꓲ ꓪꓴ-ꓢ ꓚꓱꓹ ꓗꓪ ꓫꓱꓽ ꓠꓹ ꓟ ꓬꓲ ꓡꓯꓼ ꓜꓴꓽ ꓕꓲ ꓟ ꓦ ꓟꓲ ꓟꓽ ꓓꓴ ꓡꓽ ꓘꓶꓽ ꓢꓲ ꓖꓴ ꓣꓱꓽ ꓔ ꓟ ꓡꓰ ꓐꓰ ꓣꓱꓽ ꓖꓬ ꓓꓴ ꓟ ꓠꓬ ꓗꓳ ꓓꓱ ꓔꓲꓹ ꓕꓲ ꓠꓬꓲ ꓗꓪ ꓐꓰ ꓣꓱꓽ ꓪꓴꓸ ꓔꓴ ꓓꓴ ꓟ ꓥ ꓪ꓿ ꓖꓳ ꓗꓪ ꓚꓳꓸ ꓠꓬ ꓪꓴ-ꓢ ꓙ ꓖꓴ ꓚ ꓠ ꓔ ꓥꓳ ꓡꓯꓼ ꓟꓲ ꓫꓳ ꓟꓽ ꓓ ꓗꓸ ꓠꓯꓸ ꓢꓲ ꓡꓽ ꓟꓽ ꓓ ꓐꓯˍ ꓟ ꓬꓲ ꓟꓸ ꓟꓲꓽ ꓥ ꓡꓳ꓿ ꓖꓳ ꓡꓱ ꓥ ꓟꓲ ꓢꓲ ꓖꓴ ꓣꓴ ꓔ ꓢꓲ ꓔꓲ ꓒꓳꓹ ꓡꓳꓸ ꓢꓲ ꓠꓬ ꓪꓴ-ꓢ ꓗꓴꓷꓼ ꓗꓪ ꓣꓱꓽ ꓟꓽ ꓬꓯꓼ ꓐꓰ ꓐꓯ ꓖꓶ ꓡ ꓟ ꓔꓯ ꓕꓽ ꓟꓲ ꓡꓰ ꓝꓲ꓿ ꓮꓽ ꓠꓱ ꓗꓪ ꓟ ꓡ ꓞꓳ ꓔꓯ ꓡꓳꓸ ꓠꓬ ꓕꓯ ꓞꓳ-ꓓꓳ-ꓟ ꓐꓰ ꓳ-ꓟꓷ-ꓡ ꓡꓳ ꓒꓱ ꓗꓪ ꓐꓰ ꓖꓳ ꓓꓳ ꓙꓰˍ ꓟ ꓡꓳ ꓔꓶ ꓦꓲ ꓢꓲ ꓟ ꓐꓴ ꓡꓳ ꓔꓶ ꓐꓴ ꓬꓲ ꓤ ꓟꓶ ꓠꓬꓲꓽ ꓫꓵꓸ ꓐꓴ ꓕꓱ ꓡꓱ ꓖꓳ ꓓꓳ ꓙꓰ ꓪ꓿ ꓬꓲ ꓚꓰ ꓬꓲ ꓪꓴꓸ ꓕꓳ ꓶ 19 ꓕꓱ 26 ꓝꓲꓸ ꓗꓪ ꓟꓴꓽ ꓗꓪ ꓝꓲ ꓓꓴ ꓡꓰ ꓟꓸ ꓖꓶˍ ꓟ ꓠꓬ ꓮꓸ ꓫꓵ ꓟꓸ ꓖꓶˍ ꓐꓯ ꓠꓬ ꓔꓲ ꓒꓳꓹ ꓕꓽ ꓡꓳ꓿ ꓟꓲꓸ ꓕꓯ ꓡꓰ ꓙꓰ꓾ ꓟꓲꓸ ꓕꓯ ꓡꓰ ꓙꓰ꓾ ꓗꓸ ꓠꓯꓸ ꓢꓲ ꓕꓲ ꓘꓶꓸ ꓕꓽ ꓛꓳ꓿ ꓪꓽ ꓜꓲ ꓗꓴꓸ ꓚꓬꓴ ꓜꓰꓽ ꓘꓴꓻ ꓗꓪ ꓛꓲ ꓢꓯꓼ ꓕꓵꓼ ꓙꓰ ꓡꓯꓼ ꓟꓲ ꓕꓽ ꓡ ꓐꓰ ꓟꓸ ꓔ ꓡꓳ꓿ ꓖꓳ ꓡꓱ ꓥ ꓟꓲ ꓡꓴ ꓔꓶ ꓦꓲ ꓢꓲ ꓟ ꓮ ꓡꓲ ꓗꓷ ꓡꓰ ꓥ ꓟꓽ ꓢꓲ ꓔꓲ ꓒꓳꓽ ꓡꓳꓸ ꓗꓷ ꓠꓬ ꓮꓸ ꓔꓳꓸ ꓞꓻ ꓢꓯꓼ ꓗꓪ ꓐꓰ ꓧꓪꓽ ꓪꓴꓽ ꓔꓳ ꓛꓴ ꓗꓷ ꓕꓯ ꓬꓲ ꓧꓳꓺ ꓟꓶˍ ꓕꓲ ꓒꓴ ꓒꓴ ꓔꓳꓹ ꓡꓰˍ ꓟ ꓡꓰ ꓐꓰ ꓟꓬꓸ ꓐꓰ ꓒꓴ ꓒꓴ ꓐꓰ ꓔꓳꓹ ꓡꓰꓳ ꓙꓳ꓿ ꓖꓳ ꓡꓱ ꓥ ꓟ ꓑꓶꓸ ꓓꓴ ꓔꓲ ꓒꓳꓽ ꓡꓳꓸ ꓠꓬ ꓣꓱꓽ ꓟꓽ ꓬꓯꓼ ꓐꓯˍ ꓟ ꓬꓲ ꓟꓸ ꓟꓲ ꓬꓰ ꓕꓱ ꓗꓪ ꓥ ꓪ꓿ 2 ꓒꓲ-ꓕꓱ ꯊꓳ ꓶ 2 ꓕꓱ 22 ꓝꓲꓸ ꓗꓪ ꓡꓳꓸ ꓠꓬꓹ ꓕꓯ ꓕꓱ ꓡꓱ ꓡꓳꓸ ꓟꓴ ꓓ꓿ ꓮꓸ ꓠꓽ ꓠꓬ ꓒꓲꓼ ꓗꓷ ꓗꓸ ꓠꓯꓸ ꓡꓶꓼ ꓜꓽˍ ꓢꓰꓽ ꓡꓳ꓿ ꓮꓸ ꓣꓱꓽˍ ꓟꓲ ꓞꓲꓽ ꓗꓷ ꓗꓸ ꓠꓯꓸ ꓠꓱꓸ ꓛꓲ ꓒ ꓖꓴˍ ꓢꓰꓽ ꓡꓳ ꓙꓳ꓿ ꓮꓸ ꓣꓱꓽ ꓮꓸ ꓠꓽ ꓠꓽ ꓠꓲ ꓠꓲꓹ ꓒꓳꓹ ꓟꓽ ꓘꓴ꓿ ꓞꓳ ꓤ ꓕꓲ ꓟ ꓒꓲꓼ ꓩꓴ ꓡ ꓕꓽ ꓠꓽ ꓠꓲ ꓮꓽ ꓢꓴ ꓪꓸ ꓣꓳ ꓠꓲ ꓒꓲꓼ ꓦ ꓓꓴ ꓟ ꓔꓯ ꓝꓮꓲ ꓕꓲ ꓧꓪꓹ ꓠꓴ ꓜꓽ ꓐꓯ ꓢꓲ ꓠꓲ ꓠꓴ ꓔꓯ ꓕꓲ ꓟꓶꓽ ꓛꓲ ꓖꓶˍ ꓠꓲ ꓠꓴ ꓜꓽ ꓮꓽ ꓢꓴ ꓪꓸ ꓠꓴ ꓒꓲꓼ ꓩꓴ ꓡ ꓓꓴ ꓟ ꓐꓯ ꓚꓰꓼ ꓐꓯ ꓖꓶ ꓜꓽ ꓠꓲꓹ ꓟꓽ ꓫꓵ ꓜꓽ ꓖꓶ ꓖꓱ ꓓꓵꓽ ꓟꓽ ꓓ ꓥ꓿ ꓬꓲ ꓐꓵꓹ ꓐꓵꓽ ꓞꓶꓽ ꓠꓱ ꓚꓱꓹ ꓠ ꓚꓱꓹ ꓪꓴꓸ ꓡꓰ ꓮꓽ ꓘꓶꓹ ꓫꓸ ꓓꓴ ꓟ ꓥ ꓪ꓿ ꓮꓸ ꓠꓽ ꓠꓽ ꓠꓲ ꓖꓳ ꓡꓱ ꓟꓽ ꓔ ꓐꓷ꓿ ꓮꓸ ꓠꓬ ꓞꓱꓽ ꓠꓱ ꓡꓰ ꓠꓲ ꓮꓽ ꓙꓵ ꓤ ꓬꓰ ꓖꓴ ꓪ꓿ ꓖꓳ ꓟ ꓡꓰ ꓐꓰ ꓠꓬꓲꓸ ꓟꓲ ꓣꓳ ꓥ ꓟꓲ ꓔꓲ ꓒꓳꓹ ꓡꓳꓸ ꓢꓴ ꓠꓬ ꓪꓴ-ꓢ ꓗꓴꓷꓼ ꓗꓪ ꓔꓬ ꓟꓽ ꓒꓵꓽ ꓐꓯ ꓕꓯ ꓠꓬ ꓣꓳ ꓥ ꓟꓲ ꓧꓶꓸ ꓕꓯ ꓬꓰ-ꓢꓴ ꓔꓯ ꓟꓽ ꓙꓲˍ ꓟ ꓕꓲ ꓠꓬꓲ ꓠꓯꓸꓼ ꓗꓪ ꓞꓳ ꓙꓳ ꓗꓷˍ ꓟ ꓪꓴ-ꓢ ꓟꓽ ꓠꓲꓹ ꓒꓴˍ ꓟ ꓞꓳ ꓙꓳˍ ꓟ ꓠꓬ ꓡꓽ ꓞꓳ ꓡꓱ ꓫꓱꓹ ꓕꓱ ꓟ ꓥꓳ꓿ ꓖꓳ ꓟ ꓔꓯ ꓠꓬ ꓟꓽ ꓠꓵꓻ ꓐꓯ ꓢꓲ ꓠꓲ ꓡꓳꓽ ꓗꓷ ꓓꓴ ꓟ ꓥꓳ꓿ ꓮꓸ ꓠꓽ ꓠꓲ ꓒꓲꓼ ꓧꓹ ꓪ ꓡꓰ ꓐꓰ ꓒꓲꓼ ꓦꓯꓻ ꓓꓴ ꓟ ꓥꓳ꓿ ꓖꓳ ꓡꓱ ꓥ ꓟꓲ ꓬꓰ-ꓢꓴ ꓔꓯ ꓦ ꓡꓱ ꓡ ꓗꓸ ꓠꓯꓸ ꓠꓽ ꓪꓴꓸ ꓕꓲ ꓟꓹ ꓟ ꓟꓽ ꓥꓳ꓿ ꓡꓽ ꓞꓳ ꓫꓵꓼ ꓬꓲ ꓫꓱꓹ ꓓꓴ ꓟ ꓠꓯꓸꓼ ꓗꓪ ꓣꓳ ꓬꓰ-ꓢꓴ ꓗꓸ ꓠꓯꓸ ꓕꓱ ꓡꓱ ꓖꓼ ꓖꓰ ꓠ ꓔ ꓓꓴ ꓟ ꓥ ꓪ꓿ ꓖꓳ ꓠꓬꓲ ꓮꓽ ꓠꓱ ꓗꓪ ꓟ ꓡꓽ ꓞꓳ ꓐꓴ ꓔꓯˍ ꓟꓲ ꓡꓳꓸ ꓠꓬꓹ ꓕꓯ ꓒꓲꓼ ꓗꓷ ꓟ ꓔꓯ ꓖꓳ ꓡꓶꓼ ꓢꓴˍ ꓟꓲ ꓮꓽ ꓟꓬꓹ ꓙꓳˍ꓿ ꓬꓲ-ꓙꓲ ꓟꓵꓽ ꓗꓪ ꓐꓰ ꓬꓲ-ꓢꓷ-ꓡꓰ ꓡꓽ ꓞꓳ ꓐꓴ ꓧꓳꓽ ꓓꓳ ꓡ ꓟ ꓦꓬꓼ ꓠꓬꓲ ꓗꓪ ꓥ ꓟꓲ ꓟꓳ-ꓫꓲ ꓢꓲ ꓤ ꓟꓳ-ꓫꓲ ꓡꓰ ꓧꓳꓽ ꓓꓳ ꓡ ꓢꓲ ꓠꓲ ꓞꓳ ꓢꓲ ꓧꓳꓽ ꓙꓰˍ ꓟ-ꓠ ꓑ ꓑꓹ ꓜꓽ ꓠꓹ ꓟ ꓟꓴ ꓗꓴꓸ ꓬꓲꓻ ꓘꓴ ꓠꓯꓸꓼ ꓗꓪ ꓡꓳꓸ ꓙ ꓠꓹ ꓟ ꓟꓴꓽ ꓡꓳ ꓠꓬ ꓟꓴ ꓗꓴꓸ ꓢ ꓘꓪ ꓠꓬ ꓮꓸ ꓔꓳꓸ ꓡꓳꓸ ꓙ ꓠꓹ ꓟ ꓕꓲ ꓠꓯꓼ ꓡꓰ ꓕꓲ ꓠꓯꓼ ꓟ-ꓠ ꓑ ꓑꓹ ꓖꓶ ꓜꓽ ꓔꓬ ꓟ ꓠꓽ ꓟꓽ ꓥ ꓢꓲꓽ ꓢꓲ ꓠꓲ ꓑ ꓫꓬꓼ ꓵ 11 ꓕꓱ ꓗꓪ ꓐꓯ ꓓꓽ ꓥ꓿ 11 ꓕꓱ 6 ꓝꓲꓸ ꓗꓪ ꓮꓽ ꓒꓴ ꓔꓯ ꓮꓸ ꓒꓵꓽ ꓔꓯ ꓒꓵꓽ ꓜꓲꓽ ꓔꓯ ꓘꓪꓽ ꓢꓱ ꓘꓪꓽ ꓢꓱ ꓑꓬ ꓡꓯ ꓪꓴꓸ ꓫꓵꓽ ꓟ ꓔꓯ ꓜꓽ ꓠꓲꓹ ꓫꓸ ꓙꓳ꓿ ꓮꓸ ꓫꓵ ꓪꓴꓸ ꓠꓬꓲ ꓥ ꓡ꓿ ꓪꓴꓸ ꓟ ꓚꓳ ꓑꓸ ꓟꓵꓽ ꓗꓪ ꓙꓳˍ ꓟ ꓣꓱꓽ ꓫꓵꓽ ꓕꓱ ꓟ ꓣꓱꓽ ꓟꓽ ꓬꓯꓼ ꓐꓯ ꓢꓲ ꓡꓳ ꓦꓲ ꓢꓲ ꓠꓲ ꓪꓴ-ꓢ ꓡꓰ ꓟꓳꓽ ꓟꓽ ꓗꓴꓸ ꓫꓵꓻ ꓟꓽ ꓗꓴꓸ꓿ ꓮ ꓗꓪ ꓟꓳꓽ ꓟꓽ ꓗꓴꓸ ꓫꓵꓻ ꓟꓽ ꓗꓴꓸ ꓫꓵꓽ ꓠꓽ ꓟꓽ ꓢꓷꓸ ꓗꓪ ꓥ꓿ ꓬꓲ ꓪꓽ ꓡꓲ ꓛꓲ ꓟꓵꓽ ꓗꓪ 40 ꓘꓳꓼ ꓙꓰ ꓚꓪ ꓕꓽ ꓛꓲ ꓠꓲ ꓟꓽ ꓐꓲꓽ ꓡꓰ ꓙꓳ꓾ ꓐꓴ ꓞꓶꓽ ꓟꓽ ꓧꓽ ꓡꓰ ꓙꓳ꓿ ꓪꓴꓸ ꓟ ꓠꓽ ꓪꓴꓸ ꓡꓰ ꓢꓯꓸ ꓡ ꓪꓴꓸ ꓙꓳ ꓡꓯ꓿ ꓟꓳꓻ ꓡꓰ ꓬꓲ ꓪꓽ ꓥ ꓟꓲ ꓪꓴ-ꓢ ꓠꓲꓹ ꓡꓶꓽ ꓛꓳˍ ꓐꓯ ꓬꓲ ꓜꓶꓻ ꓟ ꓡꓰ ꓠꓬꓲ ꓫꓵꓽ ꓫꓵꓽ ꓡ ꓢꓲ ꓟꓽ ꓢꓷ꓿ ꓪꓴꓸ ꓡꓰ ꓔꓳꓸ ꓫꓵꓽ ꓗꓪ ꓪꓴ-ꓢ ꓡꓰ ꓧꓳꓽ ꓡ ꓟ ꓗꓪ ꓙꓳ ꓓꓴ ꓔꓲꓸ ꓡꓰ ꓓꓰꓽ ꓡ ꓢꓲ ꓠꓲ ꓡꓯꓼ ꓟꓬꓹ ꓓꓰꓽ ꓫꓳ ꓢꓲ ꓠꓲ ꓬꓲ-ꓙꓲ ꓤ ꓫꓵꓽ ꓚꓳ ꓑꓸ ꓤ ꓫꓵꓽ ꓔꓯ ꓤ ꓠꓲꓹ ꓫꓵˍ ꓟ ꓑꓶꓸ ꓓꓴ ꓔꓲꓸ ꓒꓳꓹ ꓡꓳꓸ ꓗꓷ ꓟ ꓑꓶꓸ ꓓꓴ ꓖꓶ ꓙ ꓟꓳˍ ꓟ ꓟꓵꓽ ꓗꓪ ꓛꓲ ꓟꓽ ꓓ꓿ ꓮꓸ ꓠꓽ ꓡꓰ ꓐꓰ ꓤ ꓗꓷ ꓟ ꓑꓶꓸ ꓓꓴ ꓒꓬꓱꓼ ꓡ ꓟꓽ ꓓ ꓬꓳ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓪꓴ-ꓢ ꓤ ꓠꓱ ꓒꓬꓱꓼ ꓡ ꓔꓯ ꓠꓽ ꓡꓯꓼ ꓟꓲ ꓕꓽ ꓫꓳ꓾ ꓟꓲ ꓕꓯ ꓡꓰ ꓙꓰ꓾ ꓟꓲ ꓕꓯ ꓡꓰ ꓙꓰ꓿ ꓖꓳ ꓡꓱ ꓔꓲ ꓡꓰ ꓢꓲ ꓖꓳ ꓣꓳ ꓔ ꓢꓲ ꓤ ꓟꓶ ꓠꓬꓲ ꓬꓰ ꓔ ꓟ ꓦ ꓟꓲ ꓤ ꓟꓶ ꓠꓬꓲ ꓙꓳˍ ꓥ ꓟꓲ ꓗꓸ ꓠꓯꓸ ꓢꓲ ꓗꓪ ꓡꓻ ꓥꓳ ꓐꓯ ꓥꓳ ꓐꓯ ꓠꓽ ꓠꓲ ꓘꓶꓻ ꓩꓴ ꓡ ꓚꓱꓹ ꓥ ꓪ꓾ ꓓꓶ ꓩꓴ ꓡ ꓚꓱꓹ ꓥ ꓪ ꓐꓰ ꓕꓽ ꓟꓲ ꓡꓰ ꓝꓲ꓿ ꓕꓱ ꓟ ꓡꓰ ꓟꓽ ꓞꓲ ꓝꓮꓲ ꓕꓲ ꓘꓶꓽ ꓗꓪ ꓥ ꓟꓲ ꓖꓳ ꓟ ꓔꓯ ꓮꓽ ꓡ ꓫꓱꓸ ꓥꓳ꓿ ꓢ ꓘꓶꓻ ꓕꓲ ꓘꓶꓽ ꓗꓪ ꓥꓳꓽ ꓙꓱ ꓕꓳ ꓶ 29 ꓕꓱ 1 ꓝꓲ ꓕꓱ ꓡꓱ ꓐꓳ ꓔ ꓡꓳ꓿ ꓮꓽ ꓟꓬꓹ ꓧꓪꓸ ꓕꓽ ꓗꓷˍ ꓟꓲ ꓠꓲꓹ ꓟ ꓟꓽ ꓡꓶꓸ ꓢꓴ ꓠꓬ ꓫꓬꓹ ꓔꓱꓹ ꓟꓽ ꓠ ꓢꓴ ꓥ ꓠꓬꓲ ꓞꓼ ꓐꓰ ꓐꓬ ꓡꓰˍ ꓥꓳ꓿ ꓕꓱ ꓗꓪ ꓐꓯ ꓠꓲꓹ ꓫꓵˍ ꓟ ꓠꓬ ꓕꓼ ꓪ ꓕꓼ ꓡꓳꓼ ꓟꓸ ꓡꓳꓼ ꓡꓰ ꓢꓴ ꓗꓶꓸ ꓕꓯ ꓕꓲ ꓑꓶ ꓗꓪ ꓠꓬ ꓕꓼ ꓡꓳꓼ ꓟꓸ ꓡꓳꓼ ꓡꓰ ꓢꓴ ꓐꓳ ꓔ꓿ ꓮ ꓟꓶ ꓕꓱ ꓗꓪ ꓠꓬ ꓮꓽ ꓟꓬꓹ ꓧꓪꓸ ꓕꓽ ꓗꓷˍ ꓟꓲ ꓠꓲꓹ ꓟ ꓟꓽ ꓡꓶꓸ ꓠꓬ ꓫꓬꓹ ꓔꓱꓹ ꓟꓽ ꓠ ꓙꓳ꓿ ꓕꓲ ꓧꓪꓹ ꓐꓯ ꓶ ꓠꓲꓹ ꓟ ꓡꓶꓸ ꓠꓴ ꓕꓲ ꓫꓵꓽ ꓟ ꓬꓲ ꓙꓲꓽ ꓟꓽ ꓙꓳ꓿ ꓕꓲ ꓧꓪꓹ ꓐꓯ ꓠꓬꓲꓽ ꓧꓪꓹ ꓐꓯ ꓪꓴꓸ ꓡꓰ ꓐꓯ ꓥ ꓟꓲ ꓠꓲꓹ ꓟ ꓟꓽ ꓡꓶꓸ ꓥꓳ ꓐꓯ ꓠꓬ ꓘꓶꓹ ꓩꓴ ꓡ ꓓꓴ ꓕꓲ ꓥ ꓪ ꓙꓳ꓿ ꓠꓬꓲ ꓟꓲ ꓡꓳꓸ ꓟꓳˍ ꓟ ꓠꓯꓸꓼ ꓗꓪ ꓡꓳꓸ ꓠꓬꓹ ꓕꓯ ꓪꓴ-ꓢ ꓠꓲꓹ ꓡꓶꓽ ꓟꓽ ꓛꓳˍ ꓟ ꓪꓴ-ꓢ ꓚꓱꓹ ꓗꓪ ꓟꓽ ꓠꓽ ꓠ ꓡꓱꓸ ꓖꓰ ꓢꓴ ꓔꓯ ꓟꓳꓸ ꓡꓳꓸ ꓠꓬꓹ ꓕꓯ ꓬꓲ ꓐꓹ ꓐ ꓟꓽ ꓫꓵꓻ ꓕꓯ ꓡꓰ ꓬꓲ ꓤ ꓬꓲ ꓠꓱ ꓫꓵ ꓖꓴˍ꓿ ꓮꓸ ꓫꓵ ꓪꓴꓸ ꓠꓬꓲ ꓪꓴ-ꓢ ꓚꓱꓹ ꓗꓪ ꓟꓽ ꓚ ꓟ ꓑꓶꓸ ꓓꓴ ꓪꓴ-ꓢ ꓡꓰ ꓘꓶꓻ ꓩꓴ ꓡ꓿ ꓘꓶꓻ ꓩꓴ ꓡ ꓕꓯ ꓧꓪꓽ ꓗꓳ ꓓꓱꓽˍ ꓟꓲ ꓘꓶꓹ ꓓꓳꓽ ꓡꓰˍ ꓥꓳ꓿ ꓪꓴ-ꓢ ꓠꓲꓹ ꓡꓶꓽ ꓗꓪ ꓟꓽ ꓛꓳ ꓐꓹ ꓐ ꓟꓹ ꓟ ꓐꓯ ꓘꓶꓽ ꓔꓯ ꓟꓽ ꓠ ꓠꓹ꓾ ꓪꓴ-ꓢ ꓐꓯ ꓘꓶꓽ ꓔꓯ ꓟꓽ ꓠ ꓠꓹ ꓢꓲ ꓤ ꓬꓲꓼ ꓓꓳ ꓬꓲꓼ ꓔꓬ ꓕꓯ ꓢ ꓢ ꓤ ꓜꓶꓻ ꓠꓬ ꓮꓸ ꓔꓲꓸ ꓓꓰꓽ ꓟꓽ ꓥ ꓡꓰ ꓮꓸ ꓔꓲꓸ ꓙꓳˍ ꓟ ꓗꓪ ꓮꓸ ꓔꓲꓸ ꓡꓰ ꓬꓲ ꓖꓳ ꓡꓱ ꓜꓶꓻ ꓖꓴ ꓡꓰˍ ꓟ ꓟꓲ ꓐꓯ ꓖꓴ ꓟꓽ ꓓ꓿ ꓘꓶꓻ ꓩꓴ ꓡ ꓐꓯ ꓠꓬ ꓧꓪꓽ ꓗꓳ ꓓꓱꓽ ꓗꓪˍ ꓟꓲ ꓘꓶꓻ ꓩꓴ ꓡ ꓥꓳ꓿ ꓬꓳ-ꓦ ꓕꓳ ꓶ 15 ꓕꓱ 1 ꓝꓲꓸ 2 ꓝꓲꓸ ꓗꓪ ꓡꓳꓸ ꓠꓬꓹ ꓕꓯ ꓬꓲ ꓢꓶꓽ ꓟꓽ ꓓꓵˍ ꓟ ꓡꓯꓼ ꓗꓸ ꓔꓯ ꓠꓬ ꓓꓶ ꓩꓴ ꓗꓷˍ ꓥ ꓐꓯˍ ꓥ꓿ ꓓꓶ ꓩꓴ ꓗꓷˍ ꓟ ꓐꓯˍ ꓟ ꓠꓬ ꓧꓪꓽ ꓖꓳ ꓓꓱ ꓫꓵꓻ ꓥꓳ ꓐꓯˍ ꓟ ꓥꓳ꓿ ꓬꓲ ꓙꓳ ꓟ ꓔꓯ ꓖꓳ ꓫꓬ ꓢ ꓔꓳꓸ ꓛꓴˍ ꓐꓯˍ ꓟ ꓠꓬ ꓝꓮꓲ ꓕꓲ ꓧꓪꓹ ꓞꓳ ꓦ ꓟ ꓔꓯ ꓢꓯꓸ ꓬꓲꓼ ꓡ ꓝꓲ ꓢꓲ ꓠꓲ ꓙꓳˍ ꓛꓬꓼ ꓟꓵˍ ꓔꓳꓸ ꓗꓪ ꓕꓲ ꓞꓲꓼ ꓕꓲ ꓑ ꓫꓸ ꓙꓵ ꓝꓲˍ ꓐꓯˍ ꓟ ꓬꓲ ꓟꓸ ꓟꓲ ꓕꓲ ꓥ ꓢꓰꓽ ꓥ꓿ ꓖꓳ ꓠꓬꓲ ꓣꓳ ꓠꓬ ꓮꓸ ꓫꓵ ꓗꓪ ꓥ ꓟꓲ ꓪꓴ-ꓢ ꓐꓯ ꓘꓶ ꓵ ꓢꓲ ꓣꓳ ꓬꓲ ꓙꓲꓽ ꓙꓳˍ ꓟ ꓵ ꓟꓶ ꓡꓰ ꓕꓯ ꓮ ꓥ ꓕꓲ ꓝꓲꓸ ꓟ ꓟꓽ ꓛꓳ ꓠꓬꓹ ꓢꓲꓽ ꓐꓷ ꓥ꓾ ꓮ ꓥ ꓕꓲ ꓘꓶꓽ ꓟ ꓥꓪ ꓟꓽ ꓬꓰ ꓠꓬꓹ ꓢꓲ ꓐꓰ ꓠꓴ ꓓꓵꓽ ꓙꓽ ꓡ ꓕꓯ ꓳꓸ ꓟ ꓔꓯ ꓙꓲ ꓙꓲ ꓓꓵꓽ ꓙꓽ ꓦ ꓢꓲ ꓠꓲ ꓐꓹ ꓐ ꓪꓴ-ꓢ ꓥꓪ ꓕꓲ ꓘꓶꓽ ꓟ ꓟꓽ ꓪ ꓛꓳˍ ꓢꓲꓽ ꓐꓷ ꓖꓳ ꓠꓬꓲ ꓛꓳ ꓐ ꓡ ꓠꓹ ꓟ ꓠꓴ ꓥꓪ ꓔꓯ ꓢꓯꓼ ꓧꓳꓽ ꓖꓶ ꓡꓯ ꓐꓯ ꓠꓴ ꓟ ꓣꓳ ꓕꓱ ꓡꓱ ꓘꓴ ꓠ ꓕꓱ ꓡꓱ ꓐꓯ ꓙꓲꓽ ꓙꓳ ꓫꓬꓼ ꓐꓷˍ꓿ ꓕꓲ ꓫꓵꓽ ꓫꓵꓽ ꓧꓶꓽ ꓡꓶꓽ ꓧꓶꓽ ꓐꓯ ꓝꓴꓲ ꓠꓯ꓾ ꓧꓶꓽ ꓡꓶꓽ ꓧꓶꓽ ꓐꓯ ꓝꓴꓲ ꓐꓯˍ ꓟ ꓥꓳ ꓐꓯ ꓠꓬ ꓮ ꓧꓹ ꓩꓴ ꓕꓲ ꓩꓴ ꓘꓴꓽ ꓤ ꓝꓴꓲ ꓥ ꓠꓬ ꓒꓴ ꓮꓸ ꓔꓲꓸ ꓔꓲꓸ ꓤ ꓘꓴꓽ ꓤ ꓝꓴꓲ ꓣꓳ ꓓꓽ ꓡꓰ ꓐꓰ ꓥ ꓮꓽ ꓟꓬꓹ ꓠꓽ ꓟꓽ ꓘꓴꓽ꓾ ꓢꓳ ꓚꓬꓹ ꓟꓶ ꓠ ꓠꓽ ꓟꓽ ꓘꓴꓽ꓾ ꓪꓴꓸ ꓡꓰ ꓖꓶ ꓕꓲ ꓧꓶꓽ ꓕꓲ ꓧꓶꓽ ꓤ ꓪꓴꓸ ꓞꓱ ꓕꓲ ꓓ ꓪꓴꓻ ꓛꓲ ꓕꓲ ꓓ ꓪꓴꓻ ꓛꓲ ꓤ ꓣꓳ ꓠꓲ ꓪꓴꓸ ꓡꓰ ꓦꓯꓸ ꓤ ꓪꓴꓸ ꓫꓵꓽ ꓣꓳ ꓜꓲꓽ ꓣꓳ ꓟꓴ ꓦꓯꓸ ꓤ ꓪꓴꓸ ꓫꓵꓽ ꓚꓱꓹ ꓕꓱ ꓡꓱ ꓫꓵꓽ ꓪꓴꓸ ꓡꓱ ꓫꓵꓽ ꓥ ꓟꓲ ꓧꓶꓽ ꓡꓶꓽ ꓧꓶꓽ ꓐꓯ ꓥ ꓥ ꓟꓲ ꓮ ꓕꓱ ꓫꓵꓽ ꓟ ꓠꓽ ꓪꓴ-ꓢ ꓟꓽ ꓗꓹ ꓛꓲ ꓥ ꓔꓯ ꓖꓶ ꓢꓳ ꓠꓲ ꓕꓱ ꓡꓱ ꓬꓰ ꓡ ꓕꓽ ꓥ ꓟꓽ ꓗꓹ ꓛꓲ꓿ ꓠꓴ ꓔꓯ ꓢꓳ ꓠꓲ ꓮ ꓡꓲ ꓬꓰ ꓖꓶ ꓡ ꓝꓲ ꓠꓲꓹ ꓫꓸ ꓠꓬ ꓠꓴ ꓪꓽ ꓟꓲ ꓢꓳ ꓔꓯ ꓖꓳ ꓡꓱ ꓬꓰ ꓖꓶ ꓙꓳ꓿ ꓮ ꓠꓱ ꓟꓲ ꓠꓱ ꓕꓽ ꓧꓪꓽ ꓐꓹ ꓧꓳ ꓕꓽ ꓡꓲ ꓛꓲ ꓟꓵꓽ ꓗꓪ ꓧꓪꓽ ꓢꓰꓼ ꓧꓪꓽ ꓐꓹ ꓧꓳ ꓕꓽ ꓧꓪꓽ ꓐꓹ ꓢꓴ ꓟ ꓪꓴꓸ ꓡꓰ ꓮ ꓡꓲ ꓕꓲ ꓒꓵꓽ ꓟ ꓗꓪ ꓠꓬ ꓬꓲ ꓧꓪꓽ ꓠꓯꓼ ꓟ ꓠꓬꓲ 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 ꓢꓲ ꓠꓲ ꓮ ꓔꓯ ꓙꓰ ꓡꓰ ꓟꓽ ꓥ ꓟ ꓗꓷ ꓔ ꓕꓲ ꓐꓲ ꓗ ꓗ ꓟꓯꓸ ꓙꓰ ꓠꓲꓽ ꓗꓷ ꓪꓴꓸ ꓡꓰ ꓡꓲ ꓬꓰ ꓢꓲ ꓠꓲ ꓕꓱ ꓡꓰ ꓦ ꓑ ꓣꓳ ꓤ ꓐꓯ ꓕꓯ ꓠꓯ ꓮ ꓔꓯ ꓙꓲꓽ ꓓꓴ ꓟ ꓣꓳ ꓠꓲ ꓣꓳ ꓟꓶ ꓕꓯ ꓣꓳ ꓟꓶ ꓕꓯ ꓠꓽ ꓠꓲ ꓮ ꓔꓯ ꓙꓲꓽ ꓓꓴ ꓟ ꓗꓷ ꓦ꓿ ꓮ ꓕꓯ ꓢꓳ ꓟꓶ ꓕꓯ ꓠꓲ ꓮ ꓔꓯ ꓙꓲꓽ ꓡꓰ ꓟꓶ ꓙꓲꓽ ꓡꓰ ꓟ ꓗꓷ ꓦ꓿ ꓪꓴꓸ ꓡꓰ ꓖꓶ ꓠꓽ ꓠꓬꓲ ꓕꓯ ꓠꓲ ꓬꓲ ꓘꓴꓽ ꓠꓯꓸꓼ ꓗꓪ ꓠꓬ ꓚꓲ ꓛꓬ ꓠꓬ ꓙꓲꓽˍ ꓟ ꓪ ꓠꓲꓹ ꓫꓸ ꓥꓳ ꓠꓯꓼ ꓥ꓿ ꓚꓲ ꓛꓬ ꓮ ꓔꓯ ꓤ ꓟꓬꓽ ꓠ ꓠꓲꓹ ꓫꓸ ꓫꓵꓽ ꓠꓲꓹ ꓟ ꓙꓳˍ ꓟ ꓑꓶꓸ ꓓꓴ ꓡꓰ ꓬꓰ꓿ ꓪꓴꓸ ꓕꓯ ꓠꓴ ꓟꓶ ꓕꓯ ꓙꓳˍ ꓓꓴ ꓟ ꓔꓯ ꓢꓴ ꓪꓴꓸ ꓗꓪ ꓜꓲꓽ ꓜꓲꓽ ꓠꓬ ꓟꓽ ꓣꓴ ꓡ ꓥꓳ ꓢꓯ꓿ ꓮꓽ ꓟ ꓟꓶ ꓕꓯ ꓙꓳˍ ꓟ ꓮꓽ ꓟ ꓣꓴ ꓡ ꓕꓯ ꓠꓲ ꓮ ꓡꓲ ꓥ ꓟꓲ ꓕꓱ ꓟ ꓥꓪ ꓪ ꓡꓰ ꓝꓲ ꓐꓯˍ ꓟ ꓪꓴꓸ ꓡꓰ ꓓꓵꓽ ꓙˍ ꓟ ꓥ ꓟꓲ ꓧꓶꓽ ꓡꓶꓽ ꓡꓶꓽ ꓔ ꓪ ꓡꓰ ꓔ ꓥ ꓟꓲ ꓪꓴ-ꓢ ꓤ ꓠꓱ ꓐꓴ ꓠꓯꓸꓼ ꓗꓪ ꓠꓽ ꓪꓴꓸ ꓡꓱ ꓫꓵꓽ ꓠꓲꓹ ꓟ ꓙꓳˍ ꓟ ꓔꓯ ꓟꓲ ꓪꓴ-ꓢ ꓠꓽ ꓟꓽ ꓗꓹ ꓛꓲ꓿ ꓖꓳ ꓡꓱ ꓥ ꓟ ꓑꓶꓸ ꓓꓴ ꓣꓳ ꓠꓽ ꓥ ꓠꓴꓽ ꓜꓽ ꓖꓴ ꓡꓯꓸ ꓦꓬꓼ ꓠꓬꓲ ꓗꓪ ꓫꓵꓻ ꓚꓳꓸ ꓬꓰˍ ꓕꓽ ꓫꓵꓻ ꓪꓴꓽˍ ꓡ ꓠ ꓘꓴ ꓕꓲ ꓕꓴꓽ ꓟ ꓗꓪ ꓠꓬ ꓢ ꓡꓽ ꓟꓵ ꓟ ꓒ ꓐꓲ ꓞꓲꓽ ꓗꓷ ꓔ ꓕꓱ ꓗꓪ ꓠꓽ ꓠꓲ ꓞꓰꓻ ꓡꓳ ꓟ ꓥ ꓕꓱ ꓗꓪ ꓬꓯꓼ ꓧꓳ ꓓ ꓞꓰꓻ ꓧꓪ ꓥꓳ ꓡꓰ ꓥ ꓕꓴ ꓒꓴ ꓑꓯꓸ ꓞꓰꓻ ꓧꓪꓹ ꓤ ꓦꓬꓼ ꓠꓬꓲ ꓗꓪ ꓮ ꓐꓯ ꓕꓲ ꓐꓽ ꓟ ꓕꓲ ꓞꓲꓹ ꓗꓪ ꓫꓵꓻ ꓙꓳˍ ꓕꓲ ꓛꓱꓽ ꓟ ꓕꓲ ꓑꓶꓸ ꓕꓲ ꓑꓶꓸ ꓗꓲꓸ ꓗ ꓡ ꓗ ꓡꓰ ꓕꓲ ꓞꓲꓼ ꓙꓳˍ ꓥ ꓡꓯ꓿ ꓕꓲ ꓛꓱꓽ ꓫꓵꓻ ꓟ ꓕꓲ ꓛꓱꓽ ꓒꓴ ꓑꓯꓸ ꓟ ꓩꓴ ꓤ ꓫꓵꓻ ꓕꓲ ꓑꓯꓸ ꓟ ꓗꓪ ꓕꓲ ꓗꓪ ꓩꓴ ꓤ ꓠꓲ ꓥ ꓐꓯ ꓠꓲ ꓢꓯꓼ ꓟ ꓩꓴ ꓐꓯ ꓠꓲ ꓕꓱ ꓕꓲ ꓠꓹ ꓟ ꓐꓯ ꓤ ꓩꓴ ꓐꓯ ꓤ ꓮ ꓕꓯ ꓕꓲ ꓟ ꓢꓯꓼ ꓟ ꓠꓲ ꓖꓶ ꓟꓵ ꓔ ꓩꓴ ꓬꓰ ꓠꓲ ꓥ ꓫꓵꓻ ꓟ ꓬꓲ ꓐꓶꓸ ꓡꓲꓽ ꓡ ꓪ꓿ ꓳ ꓟꓽ ꓳ ꓡꓲ ꓦꓯꓸ ꓠꓲꓹ ꓙꓵꓽˍ ꓟ ꓠꓲꓹ ꓟ ꓪꓴꓸ ꓥ ꓢꓲ ꓟꓽ ꓬꓲꓼ ꓠꓬ ꓠꓯ ꓪꓴꓸ ꓡꓰ ꓖꓶ ꓛꓳꓽ ꓒꓯꓹ ꓐꓴ ꓠꓲ ꓪꓴꓸ ꓡꓰ ꓬꓲ ꓪꓽ ꓠꓯ ꓪꓴꓸ ꓡꓰ ꓬꓲ ꓡ ꓕꓽ ꓠꓽ ꓠꓲ ꓚ ꓚ ꓐꓯ ꓕꓽ ꓠꓴ ꓠ ꓘꓴ ꓞꓲꓹ ꓩꓴꓽ ꓠꓬ ꓠꓴ ꓮ ꓢꓳꓹ ꓟꓽ ꓢꓷꓸ ꓥ ꓗꓪ ꓪꓴꓸ ꓟ ꓔꓯ ꓞꓰꓻ ꓓꓴ ꓟ ꓔꓯ ꓠꓬꓲ ꓠꓹ ꓠꓬ ꓪꓴꓸ ꓡꓯꓼ ꓟꓲ ꓓꓰ ꓗꓪ ꓠ ꓘꓴ ꓞꓲꓹ ꓮ ꓢꓯꓼ ꓙꓳ ꓢꓴ ꓕꓲ ꓟ ꓟ ꓠꓲ ꓮꓽ ꓟꓬꓹ ꓜꓲꓼ ꓔꓯ ꓠꓬꓲ ꓩ ꓥꓪ ꓬꓰ ꓑ ꓕꓲ ꓕꓲ ꓛꓲ ꓡꓳ ꓠꓬ ꓠꓲ ꓥ ꓕꓱ ꓡꓲ ꓔꓳ ꓫꓵ ꓞꓳ ꓤ ꓠꓬ ꓠꓴ ꓔꓯ ꓠꓬ ꓟꓽ ꓢꓷꓸ ꓠꓹ ꓠꓴ ꓮ ꓡꓲ ꓖꓳˍ ꓟ ꓖꓳˍ ꓖꓶ ꓮꓽ ꓘꓶꓸ ꓟꓽ ꓚ ꓚ ꓟꓶ ꓟꓽ ꓘꓴ ꓠꓴ ꓮ ꓡꓲ ꓟꓽ ꓥ ꓠꓬ ꓖꓳ ꓡꓱ ꓥ ꓟꓲ ꓪꓴ-ꓢ ꓠꓽ ꓢꓷꓸˍ ꓡꓳ꓿ ꓖꓳ ꓡꓱ ꓥ ꓟ ꓑꓶꓸ ꓓꓴ ꓕꓱ ꓡꓱ ꓫꓵꓽ ꓠꓲꓹ ꓟ ꓡꓶꓸ ꓟꓽ ꓗꓴꓸˍ ꓟ ꓪꓴ-ꓢ ꓚꓱꓹ ꓠꓯꓸꓼ ꓗꓪ ꓧꓶꓸ ꓕꓯ ꓕꓱ ꓡꓱ ꓔ ꓥ ꓟꓲ ꓗꓸ ꓠꓯꓸ ꓢꓷꓸ ꓡ ꓕꓽ ꓕꓱ ꓡꓱ ꓫꓵꓽ ꓠꓲꓹ ꓟ ꓮꓽ ꓙꓵ ꓫꓬꓻ ꓡꓰ ꓝꓲ ꓠ ꓔ꓿ ꓖꓳ ꓟ ꓠꓬ ꓪꓴ-ꓢ ꓠꓲꓹ ꓒꓴˍ ꓟ ꓥ ꓢꓲ ꓠꓲ ꓪꓴ-ꓢ ꓗ ꓛꓲˍ ꓪꓴ-ꓢ ꓠꓯꓸꓼ ꓗꓪ ꓕꓲ ꓠꓬꓲ ꓗꓸ ꓠꓯꓸ ꓕꓲ ꓠꓬꓲ ꓙꓲˍ ꓟ ꓠꓯꓸꓼ ꓗꓪ ꓛꓳ ꓓꓳ ꓡ ꓕꓯ ꓬꓰ ꓓꓳ ꓡ ꓕꓯ ꓪꓴ-ꓢ ꓗꓷ ꓗꓹ ꓛꓲˍ ꓥꓪ ꓠꓴꓽ ꓖꓶ ꓧꓶꓸ ꓕꓯ ꓖꓶ ꓕꓲ ꓧꓪꓸ ꓠꓽ ꓐꓯ ꓗꓪ ꓛꓲ ꓥꓪ ꓠꓴꓽ ꓕꓲ ꓫꓵꓽ ꓟ ꓜꓶꓻ ꓟꓽ ꓙꓳ꓿ 60 ꓘꓳꓼ ꓗꓪ ꓟꓽ ꓡꓰ ꓢꓯꓸ ꓔꓬ ꓟꓽ ꓘꓴ꓿ 55 ꓘꓳꓼ 60 ꓘꓳꓼ ꓖꓼ ꓡꓯꓼ ꓖꓼ ꓙꓲ ꓠꓬ ꓮꓽ ꓙꓵ ꓫꓵꓻ ꓘꓳ ꓫꓵꓽ ꓞꓳ ꓤ ꓕꓲ ꓫꓵꓽ ꓥ꓿ ꓪꓴꓸ ꓡꓰ ꓥ ꓟꓲ ꓦ ꓡꓱ ꓡ ꓕꓽ ꓠꓽ ꓪꓴꓸ ꓡꓰ ꓟꓽ ꓔ ꓐꓱ ꓬꓰ ꓠꓯ ꓦ ꓡꓱ ꓡ ꓕꓽ ꓠꓽ ꓖꓪ ꓖꓸ ꓡ ꓟꓵꓽ ꓕꓲ ꓟ ꓠꓬꓽ ꓢꓴ ꓟ ꓡꓰ ꓠꓲ 100 ꓘꓳꓼ ꓡꓰ ꓟꓽ ꓞꓲ ꓪꓴꓸ ꓡꓰ ꓢꓯꓸ ꓔꓬ ꓪꓴꓸ ꓠꓬꓲ ꓥ ꓠꓲ ꓓꓵꓽ ꓙꓽ ꓠꓬꓲ ꓕꓽ ꓪꓴ-ꓢ ꓕꓳ ꓶ ꓗꓪ ꓐꓯ ꓕꓯ ꓬꓲ ꓢꓶꓽ ꓓꓱꓼˍ ꓟ ꓡꓯꓼ ꓗꓸ ꓔꓯ ꓠꓬ ꓫꓬꓹ ꓔꓳꓹ ꓫꓬꓹ ꓡꓲꓸ ꓖꓶ ꓢꓲ ꓟꓬꓽ ꓠꓬꓲ ꓓꓱꓼ ꓐ ꓡ ꓠꓹ ꓟ ꓪꓴ-ꓢ ꓡꓰ ꓢꓯꓸ ꓔꓬ ꓢꓲ ꓥꓳ ꓐꓯ ꓕꓯ ꓫꓬꓹ ꓡꓲꓸ ꓖꓶ ꓐꓯˍ ꓟ ꓠꓬ ꓐꓶꓽ ꓓꓰ ꓤ ꓡ ꓐꓯ ꓠꓲꓹ ꓝꓸ ꓢꓰ꓿ ꓮꓸ ꓫꓵ ꓗꓪ ꓥ ꓟꓲ ꓣꓳ ꓖꓶ ꓢꓷꓹ ꓢꓷꓽ ꓜꓲ ꓕꓲ ꓟ ꓐꓯ ꓣꓳ ꓢꓷꓸˍ ꓥꓳ ꓡꓯ ꓥ꓿ ꓢꓷꓹ ꓢꓷꓽ ꓜꓲ ꓟ ꓔꓶ ꓔ ꓕꓽ ꓮ ꓡꓲ ꓥ ꓟꓲ ꓕꓲ ꓜꓲ ꓟ ꓠꓽ ꓬꓲ ꓢꓶꓽ ꓟ ꓟꓶ ꓜꓽ ꓙꓲˍ ꓥ ꓐꓯ ꓕꓯ ꓠꓽ ꓳꓸ ꓟ ꓔꓯ ꓙꓲ ꓙꓲ ꓛꓳꓽ ꓢꓲ ꓠꓲ ꓳꓸ ꓗꓪ ꓢꓲ ꓓꓵꓽ ꓐꓬꓱꓽ ꓔꓲ ꓡ ꓠ ꓔ ꓬꓲ ꓡꓯꓼ ꓗꓸ ꓘꓱꓹ ꓠ ꓔ ꓠꓲꓹ ꓞ ꓔꓳ ꓩꓴ ꓐꓶꓽ ꓓꓰ ꓕꓲ ꓟ ꓬꓲ ꓘꓵ ꓕꓴ ꓳꓸ ꓟ ꓔꓯ ꓠꓲꓹ ꓞ ꓐꓶꓽ ꓓꓰ ꓟ ꓢꓰꓼ ꓠꓹ ꓟ ꓮꓽ ꓘꓶꓹ ꓣꓳ ꓚꓬ ꓓꓴ ꓟ ꓥꓳ꓿ ꓖꓳ ꓡꓱ ꓥ ꓟꓲ ꓬꓲ ꓢꓶꓽ ꓟꓽ ꓓꓱꓼ ꓕꓯ ꓠꓲ ꓮ ꓡꓲ ꓔ ꓟ ꓔ ꓞꓲ ꓕꓲ ꓗꓪ ꓮ ꓡꓲ ꓬꓰ ꓖꓶ ꓠꓲ ꓟꓽ ꓓꓱꓼ ꓡꓳ ꓫꓵꓽ ꓞꓲ ꓠꓲꓹ ꓟꓽ ꓓꓱꓼ ꓡ ꓐꓯ ꓘꓶꓽ ꓩ ꓐꓯ ꓥꓳ ꓟ ꓪꓴꓸ ꓡꓰ ꓘꓶꓽ ꓩ ꓣꓳ ꓖꓶ ꓣꓳ ꓐꓱ ꓶ ꓙꓲ ꓖꓴ ꓙꓳˍ ꓟ ꓟꓽ ꓓꓱꓼ ꓡ ꓕꓯ ꓮ ꓡꓲ ꓥ ꓟꓲ ꓣꓱꓽ ꓟꓽ ꓬꓯꓼ ꓕꓯ ꓘꓶꓽ ꓩꓴ ꓡ ꓥꓳ꓿ ꓬꓲ ꓙꓲ ꓖꓴ ꓙꓳˍ ꓟ ꓔꓯ ꓠꓽ ꓪ ꓜꓲ ꓫꓬꓼ ꓡꓲ ꓢꓲ ꓪ ꓜꓲ ꓠꓯꓸ ꓦꓬꓼ ꓖꓶ ꓜꓱꓽ ꓡ ꓝꓲ ꓪ ꓜꓲ ꓪꓴꓽ ꓡ ꓝꓲ ꓪ ꓜꓲ ꓟꓬꓽ ꓡ ꓝꓲ ꓐꓯˍ ꓟ ꓞꓳ ꓤ ꓠꓲꓹ ꓟ ꓗꓪˍ ꓟꓲ ꓕꓱ ꓡꓱ ꓔ꓿ ꓪꓴ-ꓢ ꓬꓲ ꓠꓲꓹ ꓟ ꓗꓪ ꓥ ꓟꓲ ꓕꓱ ꓡꓱ ꓔꓳꓸ ꓬꓰ ꓐ꓿ ꓥꓪ ꓤ ꓠꓱ ꓥꓪ ꓮꓸ ꓟꓲꓽ ꓥꓪ ꓤ ꓕꓱ ꓕꓲ ꓣꓳ ꓟ ꓬꓲ ꓟꓲ ꓠꓯ ꓗꓪ ꓢꓯꓸ ꓔꓯ ꓕꓯ ꓙꓲ ꓖꓴ ꓟ ꓕꓱ ꓟꓬ ꓫꓵꓽ ꓙꓳ ꓥ꓿ ꓳ ꓠꓲꓹ ꓕꓱ ꓟ ꓔꓯ ꓠꓽ ꓠꓲ ꓬꓲ ꓜꓶꓻ ꓟ ꓧꓶꓹ ꓫꓵ ꓧꓶꓹ ꓬꓯꓼ ꓔꓯ ꓡꓰ ꓐꓰ ꓠꓲ ꓗꓪ ꓐꓳ ꓕꓲ ꓔ ꓥ ꓟꓲ ꓬꓲ ꓖꓳ ꓡꓱ ꓮ ꓔꓯ ꓚꓵꓽ ꓙꓶ ꓦ ꓢꓲꓽ ꓠꓽ ꓔ ꓕꓱ ꓟ ꓕꓱ ꓟ ꓬꓲ ꓢꓶꓽ ꓮꓽ ꓘꓶꓸ ꓓꓱꓼ ꓐ ꓡ ꓐꓷ ꓥ꓿ ꓪꓴ-ꓢ ꓫꓬꓹ ꓡꓲ ꓖꓶ ꓥꓳ ꓫꓬꓹ ꓔꓳꓹ ꓖꓶ ꓥꓳ ꓐꓯˍ ꓟ ꓠꓬ ꓠꓴ ꓜꓶꓻ ꓟ ꓔꓯ ꓕꓱ ꓡꓱ ꓚꓵꓽ ꓙꓶ ꓩꓴ ꓡ ꓥꓳ ꓐꓯˍ ꓟ ꓬꓲ ꓟꓸ ꓟꓲ ꓥ ꓪ꓿ ꓟꓽ ꓥ ꓕꓯ ꓠꓲ ꓮ ꓡꓲ ꓪꓴ-ꓢ ꓠꓯꓸꓼ ꓗꓪ ꓠꓲꓹ ꓟ ꓡꓶꓸ ꓓꓴ ꓪꓴꓽ ꓡ ꓟꓴ ꓡ ꓓꓴ ꓗ ꓑꓳꓸ ꓓꓯ ꓡ ꓓꓴ ꓟꓲꓸ ꓕꓯ ꓑꓵ ꓖꓶ ꓓꓴ ꓟꓽ ꓙꓳˍ ꓥꓳ ꓐꓯ ꓠꓬ ꓕꓱ ꓟ ꓢꓯꓸ ꓔꓬ ꓟꓽ ꓢꓯꓸ ꓔꓯ ꓖꓶ ꓠꓲ ꓮꓸ ꓫꓵ ꓬꓲ ꓙꓲ ꓖꓴ ꓟꓽ ꓙꓳˍ꓿ ꓬꓲ ꓐꓵꓽ ꓟꓽ ꓐꓵꓽ ꓡ ꓐꓯ ꓢꓲ ꓠꓲ ꓣꓳ ꓔꓯ ꓘꓶꓻ ꓩꓴ ꓡ ꓗꓴ ꓥ꓿ ꓖꓳ ꓡꓱ ꓥ ꓟ ꓑꓶꓸ ꓓꓴ ꓠꓬꓲꓸ ꓟꓲ ꓣꓳ ꓙꓻ ꓡꓯꓽ ꓘꓳˍ ꓟ ꓕꓱ ꓟ ꓠꓬ ꓪꓴ-ꓢ ꓡꓰ ꓘꓶꓻ ꓩꓴ ꓡ ꓚꓱꓹ ꓠꓬ ꓕꓲ ꓚꓱꓹ ꓟ ꓠꓽ ꓠꓲ ꓘꓶꓽ ꓢꓶꓽ ꓬꓲ ꓢꓶꓽ ꓟꓽ ꓓꓱꓹ ꓕꓯ ꓘꓶꓻ ꓩꓴ ꓡ ꓥ꓿ ꓣꓳ ꓔꓯ ꓫꓬꓹ ꓡꓲ ꓖꓶ ꓢꓴ ꓢꓲꓽ ꓫꓬ ꓟ ꓡꓰ ꓣꓳ ꓔꓯ ꓡꓵꓹ ꓔꓴ ꓖꓶˍ ꓟ ꓔꓯ ꓬꓲ ꓜꓲ ꓠ ꓠꓽ ꓢꓲ ꓠꓲ ꓠꓲꓹ ꓡꓶꓸ ꓢꓶꓽ ꓡꓶꓸ ꓢꓴ ꓬꓰ ꓡꓯ ꓐꓰ ꓕꓲ ꓘꓶꓽ꓿ ꓠꓬꓲꓽ ꓘꓶꓽ ꓕꓲ ꓘꓶꓽ ꓟ ꓠꓬ ꓢꓲꓹ ꓖꓳꓽ ꓣꓴ ꓔ ꓢꓲ ꓔꓲꓸ ꓒꓳꓹ ꓡꓳꓸ ꓥꓳ꓿ ꓗꓸ ꓠꓯꓸ ꓢꓲ ꓗꓪ ꓚꓱꓹ ꓬꓲꓼ ꓡ ꓥꓳ ꓐꓯ ꓠꓬ ꓡꓳ ꓔꓶ ꓦꓲ ꓢꓲ ꓟ ꓡꓰ ꓔꓲ ꓗꓷ ꓡ ꓥ꓿ ꓣꓳ ꓠꓬ ꓟꓲꓸ ꓕꓯ ꓪꓴ-ꓢ ꓟꓲꓽ ꓙꓬ ꓗꓪ ꓡꓯꓼ ꓫꓵ ꓡꓱꓸ ꓖꓰ ꓡꓯꓼ ꓫꓵ ꓔꓴ ꓙꓰ ꓡꓯꓼ ꓫꓵ ꓪꓴꓸ ꓙꓰ ꓡꓯꓼ ꓫꓵ ꓬꓲꓼ ꓡ ꓢꓲ ꓟꓲꓸ ꓕꓯ ꓑꓵ ꓟꓲꓸ ꓕꓯ ꓑꓵ ꓐꓯ ꓠꓴ ꓟ ꓠꓬꓲꓽ ꓘꓶꓽ ꓪꓴꓸ ꓗꓪ ꓥ꓿ ꓖꓳ ꓡꓱ ꓥ ꓟꓲ ꓪꓴ-ꓢ ꓐꓯ ꓘꓶꓽ ꓗꓪ ꓐꓰ ꓕ ꓡꓳꓼ ꓟꓸ ꓡꓳꓼ ꓡꓰˍ ꓟꓲ ꓠꓲꓹ ꓟ ꓡꓶꓸ ꓟꓽ ꓗꓴꓸ ꓢꓴ ꓠꓬ ꓣꓳ ꓕꓽ ꓬꓰ꓿ ꓣꓳ ꓔꓯ ꓕꓲ ꓧꓪꓸ ꓠꓬꓲꓽ ꓧꓪꓸ ꓐꓯ ꓡ ꓕꓯ ꓠꓬ ꓤ ꓕꓲ ꓗꓴ ꓙꓲꓽ ꓕꓲ ꓟꓶꓽ ꓕꓲ ꓫꓵꓽ ꓙꓲꓽ ꓕꓲ ꓐꓯˍ ꓟ ꓡꓰ ꓐꓰ ꓣꓳ ꓠꓬ ꓠꓲꓹ ꓡꓶꓸ ꓢꓶꓽ ꓡꓶꓸ ꓗꓴꓸ ꓢꓴ ꓬꓰ ꓕꓯ ꓠꓬ ꓮ ꓡꓲ ꓥ ꓟꓲ ꓪꓴ-ꓢ ꓣꓱꓽ ꓬꓯꓼˍ ꓟ ꓦ ꓗꓪ ꓟ ꓬꓲ ꓢꓶꓽ ꓓꓱꓼ ꓡ ꓕꓯ ꓪꓴ-ꓢ ꓡꓰ ꓫꓬꓹ ꓔꓳ ꓖꓶ ꓢꓲ ꓠꓲ ꓗꓹ ꓛꓲ ꓛꓲ ꓠꓲꓹ ꓢ ꓢ ꓡꓰ ꓪꓴ-ꓢ ꓠꓲ ꓣꓳ ꓔꓯ ꓫꓬꓹ ꓔꓳ ꓫꓬꓹ ꓡꓲ ꓖꓶ ꓡ ꓥꓳ꓿ ꓪꓴꓸ ꓠꓬꓲ ꓣꓳ ꓠꓬ ꓪꓴ-ꓢ ꓡꓰ ꓘꓶꓻ ꓩꓴ ꓡ ꓚꓱꓹ ꓟ ꓣꓳ ꓕꓽ ꓬꓰ ꓡꓯ ꓐꓯ ꓢꓲ ꓠꓲ ꓢꓯꓼ ꓖꓶ ꓡꓯꓽ ꓘꓳˍ ꓟ ꓟꓸ ꓟꓲ ꓕꓱ ꓗꓪ ꓥꓳ꓿